ꓮꓽ ꓙꓵ ꓢꓴ ꓔꓯ ꓧꓪꓹ ꓧꓪ ꓐꓰ ꓕꓱ ꓗꓪ ꓐꓰ ꓐꓯ ꓩꓴ ꓡ ꓥꓳ꓿ ꓠꓬꓲ ꓟꓲ ꓪꓴ-ꓢ ꓐꓯ ꓘꓶ ꓕꓱ ꓟ ꓠꓬ ꓒ ꓕꓲ ꓗꓪ ꓔꓬ ꓢꓴ ꓐꓱ ꓶ ꓥ ꓟꓲ꓾ ꓶꓼ ꓤ ꓗꓪ ꓐꓰ ꓠ ꓠꓹ ꓔꓬ ꓢꓴ ꓐꓱ ꓶ ꓥ ꓟꓲ ꓮꓽ ꓘꓶꓸ ꓣꓱꓽ ꓬꓯꓼˍ ꓟ ꓐꓯ ꓘꓶ ꓥ ꓪ꓿ ꓠꓬꓲ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓠꓬ ꓢꓳ-ꓡꓳ-ꓟꓴ ꓬꓲ ꓤ ꓣꓱ-ꓧꓳ-ꓐꓴ ꓟꓸ ꓟꓲ ꓗꓪ ꓐꓰ ꓙꓻ ꓡꓯꓽ ꓘꓳ ꓙꓰ ꓓꓴ ꓥ ꓪ꓿ ꓕꓱ ꓗꓪ 1 ꓘꓳ-ꓡꓱ-ꓕꓴ ཐོ ꓶ 10 ꓕꓱ 11 ꓝꓲꓹ ꓗꓪ ꓕꓱ ꓡꓱ ꓐꓳ ꓔ ꓡꓳ꓿ ꓬꓲ ꓪꓽ ꓔꓯ ꓕꓱ ꓟꓬ ꓫꓵꓽ ꓗꓷ ꓡꓰꓳ ꓐꓰ ꓐꓳ ꓔ ꓟ ꓠꓬ ꓣꓳꓽ ꓧꓪꓸ ꓛꓲꓽ ꓓꓴˍ ꓐꓰ ꓡ ꓠꓹ ꓟ ꓜꓶꓻ ꓥ ꓕ ꓑꓳꓸ ꓐꓱ ꓶ ꓙꓳ ꓗꓽ ꓖꓶ ꓓꓴ ꓥ ꓡꓳ꓿ ꓮꓽ ꓠꓱ ꓗꓪ ꓟ ꓪ ꓔꓲ ꓢꓳ-ꓡꓳ-ꓟꓴ ꓬꓲ ꓤ ꓣꓱ-ꓧꓳ-ꓐꓴ ꓐꓯˍ ꓟ ꓕꓱ ꓕꓲ ꓣꓳ ꓬꓲ ꓙ ꓖꓴ ꓪꓴ-ꓢ ꓕꓳ ꓶ ꓗꓪ ꓐꓳ ꓔ ꓟ ꓠꓬ ꓮ ꓟꓶ ꓣꓳꓽ ꓕꓲ ꓜꓶꓻ ꓢꓴ ꓐꓱ ꓶ ꓗꓸ ꓠꓯꓸ ꓢꓲ ꓗꓪ ꓡ ꓠꓹ ꓔ ꓟ ꓪꓴ-ꓢ ꓤ ꓠꓱ ꓐꓴ ꓐꓱ ꓶ ꓧꓪꓸ ꓛꓲꓽ ꓓꓴ ꓙꓳ ꓗꓽ ꓓꓴ ꓢꓯꓼ ꓙꓳ ꓡ ꓓꓴ ꓐꓳ ꓔꓳ ꓫꓵꓽ ꓥ ꓐꓰ 1 ꓘꓳ-ꓡꓱ-ꓕꓴ ꓕꓳ ꓶ 10 ꓕꓱ 11 ꓝꓲꓸ ꓠꓯꓸꓼ ꓗꓪ ꓒꓳ-ꓡꓳ ꓡꓰ ꓕꓱ ꓡꓱ ꓢꓯꓼ ꓖꓶˍ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓱ-ꓧꓳ-ꓐꓴ ꓟꓸ ꓟꓲ ꓗꓪ ꓐꓰ ꓙꓻ ꓡꓯꓽ ꓘꓳˍ ꓕꓯ 2 ꓚ ꓟꓲꓽ 10 ꓕꓱ 4 ꓝꓲꓸ ꓗꓪ ꓐꓰ ꓪꓴꓻ ꓔꓴˍ ꓥꓳ꓿ 2 ꓚ ꓟꓲꓽ 10 ꓕꓱ 4 ꓝꓲꓸ꓿ ꓠꓴ ꓐꓹ ꓐ ꓠꓬ ꓥꓪ ꓠꓴꓽ ꓔꓯ ꓶꓻ ꓡꓲꓽ ꓟꓯꓹ ꓝꓴꓳ꓿ ꓮ ꓟꓶ ꓠꓴ ꓠꓬ ꓠꓴ ꓐꓹ ꓐ ꓡꓰ ꓥꓪ ꓠꓴꓽ ꓔꓯ ꓬꓰ ꓝꓲ ꓗꓷ ꓟ ꓡꓰ ꓐꓰ ꓟꓽ ꓬꓰ꓿ ꓥꓪ ꓠꓴꓽ ꓶꓻ ꓔꓯ ꓡꓳꓻ ꓡꓰ ꓝꓲˍ ꓠꓬ ꓥꓪ ꓠꓴꓽ ꓠꓽ ꓠꓴ ꓔꓯ ꓣꓱꓽ ꓙˍ ꓥꓳ ꓐꓰ ꓐꓯ ꓖꓶˍ ꓡꓳ꓿ ꓬꓲ ꓐꓹ ꓐ ꓢꓳ-ꓡꓳ-ꓟꓴ ꓟꓳꓽ ꓡꓰ ꓗꓸ ꓠꓯꓸ ꓬꓲ ꓤ ꓣꓱ-ꓧꓳ-ꓐꓴ ꓕꓱ ꓟ ꓠꓬ ꓬꓲ ꓐꓹ ꓐ ꓬꓲ ꓛꓲ ꓬꓴ-ꓔ ꓡ ꓞꓳ ꓪ ꓔꓲ ꓬꓲ-ꓢꓷ-ꓡꓰ ꓪ ꓔꓲ ꓣꓱꓽ ꓪꓴꓸ ꓔꓴˍ ꓓꓴ ꓟ ꓥ ꓪ ꓙꓳ꓿ ꓖꓳ ꓕꓯ ꓬꓲ-ꓢꓷ-ꓡꓰ ꓐꓴ ꓮꓽ ꓙꓵ ꓠꓬ ꓑ ꓫꓬꓼ ꓑ ꓟꓲ ꓐꓴ ꓮꓽ ꓙꓵ ꓜꓲꓼ ꓡ ꓢꓲ ꓠꓲ ꓪ ꓔꓲ ꓔꓯ ꓫꓸ ꓕꓱ ꓡ ꓪ꓿ ꓪ ꓔꓲꓳ꓾ ꓠꓴ ꓮꓽ ꓐꓽ ꓠꓬ ꓥꓪ ꓠꓴꓽ ꓔꓯ ꓟꓲꓽ ꓓꓽ ꓟ ꓙꓳ ꓙꓳ ꓑꓵꓸ ꓥ꓿ ꓳ ꓡꓱ ꓠꓲ ꓥꓪ ꓠꓴꓽ ꓛꓱꓼ ꓡꓱꓼ ꓐꓱ ꓖꓶ ꓟꓳꓼ ꓠꓯꓸ ꓡꓰ ꓖꓴ ꓮꓸ ꓫꓵ ꓡꓰ ꓬꓰ ꓪ ꓟꓽ ꓓ꓿ ꓥꓪ ꓠꓴꓽ ꓦꓲ ꓖꓶ ꓟꓽ ꓙꓲ ꓡꓰ ꓖꓴ ꓪ꓿ ꓖꓳ ꓡꓱ ꓠꓬꓲ ꓠꓴ ꓪ ꓔꓲ ꓒꓬꓱꓼ ꓡ ꓕꓽ ꓪꓴꓸ ꓠꓬꓲ ꓔꓲ ꓠꓽ ꓥꓪ ꓠꓴꓽ ꓔꓯ ꓠꓴ ꓐꓹ ꓐ ꓡꓲ ꓛꓲ ꓠꓽ ꓶꓻ ꓟ ꓕꓽ ꓟꓯꓻ ꓝꓲ ꓡꓯ꓾ ꓗꓴꓷꓼ ꓟꓲꓽ ꓟ ꓕꓽ ꓬꓰ ꓝꓲ ꓡꓯ ꓐꓰ ꓓꓰꓽ ꓡ ꓡꓳ꓿ ꓢꓳ-ꓡꓳ-ꓟꓴ ꓬꓲ ꓤ ꓣꓱ-ꓧꓳ-ꓐꓴ ꓠꓲ ꓐꓯˍ ꓟ ꓠꓬ ꓥꓳ꓿ ꓚꓬꓹ ꓠꓬꓲ ꓢꓯꓼ ꓠꓲ ꓢ ꓠꓬꓲ ꓕꓽ ꓕꓲ ꓧꓪꓸ ꓡꓰ ꓢꓲ ꓐꓰ ꓐꓯ ꓩꓴ ꓗꓷˍ ꓡꓳ꓿ ꓢ ꓠꓬꓲ ꓛꓲ ꓡ ꓕꓯ ꓥ ꓟꓲ ꓬꓲ ꓪꓽ ꓠꓬ ꓪ ꓔꓲ ꓬꓲ ꓤ ꓬꓴ-ꓧꓳ-ꓐꓴ ꓔꓬ ꓗꓪ ꓜꓲꓼ ꓡ ꓡꓳ꓿ ꓖꓳ ꓕꓯ ꓬꓴ-ꓧꓳ-ꓐꓴ ꓠꓬ ꓬꓲ ꓐꓹ ꓐ ꓕꓲ ꓙꓶꓻ ꓗꓪ ꓔꓬ ꓢꓴ ꓔꓯ ꓫꓸ ꓪ ꓟ ꓠ ꓠꓬꓲˍ ꓥ꓿ ꓮꓳ ꓟ ꓠꓬ 10 ꓕꓱ 7 ꓝꓲꓹ ꓗꓪ ꓕꓱ ꓡꓱ ꓐꓳ ꓔ ꓡꓳ꓿ ꓬꓲ ꓪꓽ ꓡꓰ ꓬꓲ ꓔꓯ ꓠꓴ ꓠꓬ ꓑ ꓫꓬꓼ ꓐꓴ ꓔꓯ ꓠꓲꓹ ꓙꓽ ꓟꓬ ꓗꓴ ꓢꓲ ꓬꓲ ꓪꓽ ꓔꓯ ꓠꓲꓹ ꓒꓴ ꓡꓰ ꓞꓲ ꓠꓹ ꓟ ꓬꓲ ꓪꓽ ꓓꓰꓽ ꓘꓶꓽ ꓔꓯ ꓓꓽ ꓔꓳꓹˍ ꓠꓬ ꓬꓲ ꓪꓽ ꓠꓽ ꓮ ꓕꓯˍ ꓟꓲ ꓠꓴ ꓔꓯ ꓣꓱꓽ ꓙ ꓡ ꓥꓳ꓿ ꓬꓲ ꓐꓹ ꓐ ꓕꓲ ꓙꓶꓻ ꓗꓪ ꓔꓬ ꓢꓴ ꓞꓳ ꓪꓴꓽ ꓞꓳ ꓟ ꓕꓲ ꓜꓴꓻ ꓟ ꓠꓲ ꓢꓯꓼ ꓖꓶˍ ꓟ ꓠꓬ ꓥꓳ꓿ ꓑ ꓫꓬꓼ ꓐꓴ ꓠꓲ ꓓꓰꓽˍ ꓟ ꓡꓰ ꓐꓰ ꓠꓴ ꓬꓲ ꓔꓯ ꓓꓽ ꓔꓳꓹ ꓖꓶ꓾ ꓑ ꓫꓬꓼ ꓐꓴ ꓔꓯ ꓓꓽ ꓔꓳꓹ ꓖꓶ꓿ ꓪꓴꓸ ꓕꓽ ꓠꓬ ꓠꓴ ꓠꓬ ꓗꓹ ꓛꓲ ꓛꓲ ꓔꓬ ꓪˍ ꓥꓳ꓾ ꓠꓴ ꓔꓯ ꓣꓱꓽ ꓙ ꓓꓴ ꓒꓬꓱꓼ ꓡ ꓥꓳ ꓐꓯˍ ꓪ꓿ 10 ꓕꓱ 10 ꓝꓲꓸ ꓗꓪ ꓕꓱ ꓡꓱ ꓐꓳ ꓔ ꓢꓰꓽ ꓡꓳ꓿ ꓖꓳ ꓕꓯ ꓬꓲˍ ꓐꓰ ꓕꓲ ꓛꓳꓺꓼ ꓪꓴꓽ ꓡ ꓟ ꓞꓳ ꓡꓯꓸ ꓤ ꓐꓴ ꓡꓰ ꓠꓴ ꓐꓹ ꓐ ꓡꓰ ꓥꓪ ꓠꓴꓽ ꓔꓯ ꓟꓯꓻ ꓝꓲˍ ꓟ ꓶꓻ ꓡꓲꓽ ꓔꓯ ꓡꓳ ꓡꓰ ꓝꓲ ꓡꓯ ꓐꓯ ꓢꓴ ꓐꓴ ꓔꓯ ꓕꓱ ꓡꓱ ꓐꓯ ꓖꓶ꓿ ꓥꓪ ꓡꓯꓼ ꓠꓬꓲ ꓤ ꓠꓬ ꓥꓪ ꓐꓹ ꓐ ꓙꓴꓽ ꓝꓲꓸ ꓕꓯꓽ ꓢꓲ ꓪꓴꓽˍ ꓡꓳ꓿ ꓥꓪ ꓡꓰ ꓠꓴ ꓪꓽ ꓔꓯ ꓟꓯꓻ ꓝꓲ ꓠꓹ ꓟ ꓶꓻ ꓠꓬ ꓥꓪ ꓐꓹ ꓐ ꓡꓰ ꓠꓴ ꓪꓽ ꓔꓯ ꓟꓯꓻ ꓝꓲˍ ꓟ ꓕꓯꓽ ꓢꓲ ꓡꓲꓽˍ ꓥꓳ꓿ ꓥꓪ ꓐꓹ ꓐ ꓠꓬ ꓒꓲꓹ-ꓓ-ꓡꓰ ꓠꓴ ꓪꓽ ꓔꓯ ꓓꓶꓽˍ ꓥꓳ꓿ ꓥꓪ ꓠꓽ ꓟꓲ ꓙꓱꓽ ꓡꓰ ꓠꓴ ꓪꓽ ꓔꓯ ꓔꓶꓸ ꓝꓲˍ ꓥꓳ꓿ ꓕꓱ ꓡꓱ ꓐꓯ ꓪꓴꓸ ꓕꓽ ꓢꓲ ꓠꓴ ꓔꓯ ꓙꓴ ꓡ꓾ ꓪꓴꓸ ꓕꓽ ꓢꓲ ꓠꓴ ꓔꓯ ꓣꓱꓽ ꓙ ꓡ ꓥꓳ ꓡꓯ꓿ ꓮ ꓟꓶ ꓪ ꓔꓲ ꓣꓱꓽ ꓡꓰ ꓟꓽ ꓣꓱꓽ ꓕꓽ ꓡꓰ ꓑ ꓫꓬꓼ ꓘꓶꓽ ꓠ ꓠꓹ ꓤ ꓫꓵꓽ ꓬꓰ ꓒꓬꓱꓼ ꓡ ꓟꓽ ꓓ ꓐꓯ ꓓꓴ ꓟ ꓫꓸ ꓪ ꓟ ꓠꓬꓲꓽ ꓘꓶꓽ ꓓꓳ ꓡ ꓪ꓿ ꓮꓽ ꓐꓽ ꓕꓲ ꓜꓶꓻ ꓗꓪ ꓔꓬ ꓢꓴ ꓠꓬ ꓑ ꓫꓬꓼ ꓐꓴ ꓔꓯ ꓫꓱꓸ ꓤ ꓬꓲ ꓪꓽ ꓠꓵˍ ꓟ ꓡꓰ ꓐꓰ ꓒꓳꓹ ꓖꓶ ꓐꓯ ꓟ ꓓꓴ ꓟ ꓞꓳ ꓟꓴꓽ ꓕꓲ ꓜꓴꓻ ꓟ ꓠꓲ ꓕꓱ ꓡꓱ ꓢꓯꓸ ꓖꓶˍ꓿ ꓬꓲ ꓐꓰ ꓕꓲ ꓙꓶꓻ ꓪꓴꓽ ꓡ ꓟ ꓙꓽ ꓖꓴ ꓙꓽ ꓡꓯꓸ ꓐꓴ ꓠꓲ ꓐꓯˍ ꓟ ꓠꓬ ꓮꓸ ꓫꓵ ꓡꓰ ꓬꓰ ꓪ ꓔꓲ ꓠꓽ ꓑ ꓫꓬꓼ ꓘꓶꓽ ꓠ ꓠꓹ ꓓꓴ ꓥ ꓡ꓾ ꓑ ꓫꓬꓼ ꓠꓬ ꓪ ꓔꓲ ꓘꓶꓽ ꓠ ꓠꓹ ꓓꓴ ꓥ ꓡ꓿ ꓬꓲ ꓖ ꓡꓱꓸ ꓟꓽ ꓥ ꓟꓶ ꓕꓲ ꓠꓬꓲ ꓦꓬꓼ ꓟ ꓗꓪ ꓕꓲ ꓔꓳꓸ ꓬꓲ ꓠꓽ ꓕꓽ ꓬꓲ ꓕꓽ ꓬꓲ ꓳꓸ ꓟ ꓣꓳ ꓣꓳ ꓔꓯ ꓟꓽ ꓒꓵꓽ ꓫꓵꓽ ꓥ꓿ ꓮ ꓟꓶ ꓣꓳ ꓔꓯ ꓟꓽ ꓠ ꓠꓹ ꓡ꓿ ꓖꓳ ꓡꓱ ꓠꓬꓲ ꓕꓱ ꓡꓱ ꓐꓯ ꓥ ꓠꓴ ꓮꓽ ꓐꓽ ꓠꓬ ꓮꓽ ꓐꓽ ꓙꓴꓽ ꓝꓲꓸ ꓟ ꓠꓬ ꓥ ꓡꓯꓼ ꓠꓬꓲ ꓜꓽ ꓜꓽ ꓟ ꓪꓴꓽ ꓔ ꓥ꓿ ꓕꓱ ꓡꓱ ꓐꓯ ꓪꓴꓸ ꓕꓽ ꓢꓲ ꓢꓴ ꓙꓴꓽ ꓡ ꓥ ꓐꓯ ꓠꓴ ꓟ ꓕꓱ ꓡꓱ ꓢꓯꓼ ꓖꓶ ꓡ ꓐꓷ꓿ ꓪꓴꓸ ꓔꓯ ꓬꓲ ꓪꓴꓸ ꓠꓶꓸ ꓗꓪ ꓓꓵꓽ ꓙꓽ ꓓꓵꓽ ꓙꓽ ꓢꓲ ꓠꓬꓲ ꓢꓲ ꓠꓬꓲ ꓚꓬꓹ ꓠꓬꓲ ꓚꓬꓹ ꓠꓬꓲ ꓠꓬ ꓤ ꓖꓴ ꓡꓯꓸ ꓐꓴ ꓠꓲ ꓚꓴꓽ ꓬꓲꓹ ꓖꓶˍ ꓟ ꓔꓯ ꓠ ꓠꓹ꓾ ꓞꓳ ꓟꓳꓽ ꓐꓴ ꓠꓲ ꓚꓴꓽ ꓬꓲꓹ ꓖꓶˍ ꓟ ꓔꓯ ꓟꓽ ꓠ ꓠꓹ꓿ ꓖꓳ ꓠꓬꓲ ꓢ ꓠꓬꓲ ꓡꓳ ꓕꓽ ꓛꓲ ꓡ ꓕꓽ ꓪꓴꓻ ꓪꓴꓻ ꓡꓰ ꓜꓲꓽ ꓪꓴꓽ ꓪꓴꓽˍ ꓡꓰ ꓓꓻ ꓓꓻˍ ꓡꓰ ꓐꓯ ꓠꓲ ꓐꓯ ꓓꓳ ꓡ ꓪ꓿ ꓥ ꓠꓴ ꓮꓽ ꓐꓽ ꓠꓬ ꓠꓴ ꓪꓽ ꓔꓯ ꓒꓲꓹ ꓓꓽ ꓡꓰ ꓓꓶꓽ ꓥ꓾ ꓟꓽ ꓓ ꓫꓴ ꓠꓲ ꓓꓶꓽ ꓥ꓾ ꓥ ꓡꓰ ꓠꓯ ꓠꓴ ꓪꓽ ꓔꓯ ꓟꓲ ꓙꓱꓼ ꓡꓰ ꓔꓶꓸ ꓝꓲ ꓓꓴ ꓥ ꓐꓯ ꓠꓴ ꓟ ꓕꓱ ꓡꓱ ꓐꓯ ꓪ꓿ ꓮꓽ ꓐꓽ ꓙꓴꓽ ꓝꓲꓸ ꓠꓬ ꓥ ꓡꓯꓼ ꓠꓬꓲ ꓜꓽ ꓜꓽ ꓟ ꓪꓴꓽ ꓔ ꓥ꓿ ꓥꓪ ꓠꓲ ꓠꓽ ꓪꓴꓸ ꓟ ꓓꓯꓽ ꓢ ꓬꓲ ꓞꓲꓹ ꓦ ꓩꓴ ꓩꓴ ꓓꓴ ꓥ ꓐꓯ ꓓꓴ ꓟ ꓕꓱ ꓡꓱ ꓗꓷ ꓡ ꓕꓽ ꓬꓲ-ꓢꓷ-ꓡꓰ ꓐꓴ ꓗꓳꓸ ꓡꓳ ꓗꓪ ꓞꓲ ꓠꓬꓲꓽ ꓪꓳꓼ ꓙꓳˍ ꓓꓴ ꓟ ꓥ ꓪ꓿ ꓞꓲ ꓪꓳꓼ ꓟ ꓠꓬ ꓠꓬꓲꓸ ꓡꓻ ꓬꓲ ꓪ꓿ ꓬꓰ-ꓫꓲ ꓤ ꓔꓯ ꓮꓸ ꓫꓵ ꓒꓵꓽ ꓙꓰˍ ꓡ꓾ ꓓ-ꓪꓵ ꓔꓯ ꓮꓸ ꓫꓵ ꓪꓽ ꓒꓵꓽ ꓙꓰˍ ꓡ꓾ ꓮꓸ ꓫꓵ ꓟꓽ ꓙꓰˍ꓿ ꓙꓰ ꓙꓰ ꓙꓰ꓾ ꓟꓲ ꓦꓲ ꓟꓲ ꓡꓳꓸ꓾ ꓟꓲ ꓟꓵꓽ ꓟꓲ ꓗꓪꓽ ꓙꓰ ꓡꓯ ꓙꓰ ꓡꓯ ꓐꓯ ꓢꓲ ꓠꓲ ꓫꓪꓽ ꓔ ꓠꓬꓲ ꓮꓽ ꓙꓵ ꓡꓻ ꓬꓲ ꓖꓴ ꓪ꓿ ꓠꓬꓲꓽ ꓟ ꓓꓰꓽ ꓙꓳ ꓡꓳ ꓘꓰ ꓡꓳ ꓐꓹ ꓟ ꓐꓲ-ꓠꓬ-ꓟꓲ ꓪꓴꓽˍ ꓐꓰ ꓬꓴ-ꓔ ꓪꓴꓽˍ ꓓꓰꓽ ꓗꓸ ꓠꓯꓸ ꓢꓲ ꓗꓪ ꓜꓰꓻ ꓓꓰꓽ ꓪ꓿ ꓠꓱꓸ ꓐꓯꓼ ꓟ ꓙꓵ ꓠꓬꓲ ꓬꓲ-ꓙꓲ ꓟꓵꓽ ꓗꓪ ꓐꓰ ꓡꓽ ꓡ ꓟ ꓙꓱ-ꓣꓴ-ꓐꓳ ꓐꓯˍ ꓟ ꓕꓱ ꓕꓲ ꓣꓳ ꓔꓯ ꓪ ꓔꓲ ꓣꓱꓽ ꓞꓲ ꓢꓲ ꓖꓳ ꓡꓱ ꓔꓬ ꓪ ꓐꓰ ꓢꓷ ꓪ ꓓꓻ ꓡꓳ꓿ ꓕꓱ ꓟ ꓗꓪ ꓐꓰ ꓣꓳ ꓢꓳ ꓣꓴ ꓓꓴ ꓮꓸ ꓫꓵ ꓙꓳˍ ꓡ ꓐꓯ ꓕꓯ ꓠꓬ ꓟꓲ ꓠꓯ ꓕꓱ ꓟ ꓗꓪ ꓣꓳ ꓧꓪꓽ ꓗꓳ ꓓꓱ ꓙꓳˍ ꓕꓽ ꓠꓽ ꓠꓲ ꓢꓲ ꓣꓴ ꓠꓽ ꓟ ꓬꓲ ꓙꓵꓽ ꓥ꓿ ꓠꓬꓲꓸ ꓟꓲ ꓟꓲ ꓠꓯ ꓕꓱ ꓟ ꓠꓯꓸꓼ ꓗꓪ ꓠꓬ ꓢꓳ-ꓡꓳ-ꓟꓳ ꓬꓲ ꓤ ꓣꓱꓽ ꓧꓳ ꓐꓳ ꓔꓯˍ ꓡꓰ ꓐꓰ ꓠꓬꓲꓽ ꓘꓶꓽ ꓠꓬꓲꓽ ꓘꓶꓽ ꓟ ꓕꓱ ꓡꓱ ꓡ ꓔꓬ ꓥ꓿ ꓠꓴ ꓮ ꓡꓲ ꓕꓲ ꓟ ꓟ ꓢꓲˍ ꓐꓯ꓾ ꓮ ꓡꓲ ꓕꓲ ꓟ ꓟ ꓢꓲˍ ꓐꓯ꓾ ꓠꓬꓲꓽ ꓘꓶꓽ ꓗꓪ ꓐꓰ ꓕꓲ ꓟ ꓢꓲ꓾ ꓠꓬꓲꓽ ꓘꓶꓽ ꓗꓪ ꓐꓰ ꓕꓲ ꓟ ꓢꓲ ꓐꓯˍ ꓟ ꓣꓳ ꓔꓯ ꓥ ꓟꓲ ꓕꓱ ꓡꓱ ꓥꓳ꓿ ꓬꓰ-ꓢꓴ ꓚꓱꓹ ꓔꓯ ꓢꓲˍ ꓐꓯ꓾ ꓧꓪꓽ ꓠꓲꓹ ꓡꓶꓽ ꓔꓯ ꓢꓲˍ ꓐꓯ꓾ ꓧꓪꓽ ꓠꓲꓹ ꓡꓶꓽ ꓟ ꓐꓰ ꓦ ꓠꓲꓹ ꓡꓶꓽ ꓟ ꓕꓱ ꓡꓱ ꓠꓬꓲꓽ ꓟ ꓟ ꓣꓳ ꓠꓯꓸꓼ ꓗꓪ ꓧꓪꓽ ꓖꓳ ꓓꓱ ꓜꓶꓻ ꓗꓪ ꓦꓴ ꓡꓯꓽ ꓘꓳˍ꓿ ꓮ ꓔꓯ ꓣꓳ ꓧꓪꓽ ꓖꓳ ꓓꓱ ꓢꓯꓸ ꓔꓬ ꓕꓯ ꓢꓲ ꓟꓽ ꓜꓳꓽ ꓡꓰ ꓕꓽ ꓠꓬ ꓞꓳ ꓦ ꓟꓸ ꓟꓲ ꓟꓵꓽ ꓗꓪ ꓛꓲ ꓕꓽ ꓠꓽ ꓡ ꓟ ꓠꓸ ꓪ꓿ ꓞꓳ ꓐꓳˍ ꓐꓰ ꓡ ꓢ ꓣꓳ ꓟꓸ ꓟꓲ ꓗꓪ ꓥ ꓟꓲ ꓡ ꓟ ꓠꓸ ꓪ꓿ ꓕꓱ ꓡꓱ ꓗꓷ ꓡꓰˍ ꓟ ꓐꓰ ꓕꓲ ꓡꓰ ꓠꓬꓲꓸ ꓟꓲ ꓣꓳ ꓥ ꓟꓲ ꓢꓲ ꓣꓴˍ ꓟ ꓗꓪ ꓪꓴ-ꓢ ꓔꓯ ꓙꓽ ꓗꓴꓸ ꓠꓲꓹ ꓓꓰꓽ ꓢꓲ ꓠꓲ ꓮ ꓡꓲ ꓥ ꓟꓲ ꓕꓲ ꓞꓲꓼ ꓕꓲ ꓑ ꓢꓯꓼ ꓟꓬ ꓚꓱꓹ ꓗꓪ ꓐꓹ ꓐ ꓪꓴ-ꓢ ꓠꓲꓹ ꓡꓶꓽ ꓔꓯ ꓢꓲ ꓣꓴ ꓪ ꓡꓰ ꓠꓹ ꓟ ꓮꓽ ꓘꓶꓹ ꓣꓳ ꓚꓬꓸ ꓥ꓿ ꓣꓳ ꓐꓱ ꓶ ꓢꓳ ꓣꓴ ꓓꓴ ꓠꓲ ꓕꓱ ꓡꓱ ꓔ ꓐꓷ꓿ ꓬꓲ ꓕꓱ ꓡꓱ ꓢꓲ ꓣꓴ ꓟꓽ ꓜꓳꓽ ꓡꓰ ꓟ ꓑꓶꓸ ꓓꓴ ꓬꓲ ꓗꓴꓷꓼ ꓢꓯꓼ ꓐꓽ ꓡꓰꓳ꓿ ꓞꓲ ꓪꓳꓼ ꓟ ꓠꓬꓲꓸ ꓡ ꓬꓳ꓾ ꓠꓬꓲꓽ ꓪꓳꓼ ꓓꓰꓽ ꓜꓰꓻ ꓡꓰꓳ꓿ ꓢꓯꓼ ꓐꓽ ꓚꓱꓹ ꓒꓬꓱꓼ ꓡ꓿ ꓠꓬꓲꓸ ꓟꓲ ꓣꓳ ꓥ ꓟꓲ ꓟꓲ ꓠꓯ ꓗꓪ ꓢꓯꓸ ꓔꓯ ꓕꓯ ꓪꓴ-ꓢ ꓚꓱꓹ ꓔꓯ ꓢꓲ ꓣꓴ ꓟꓽ ꓜꓳꓽ ꓡꓰ ꓥꓳ ꓐꓯ ꓠꓯ ꓕꓲ ꓞꓲꓼ ꓕꓲ ꓑ ꓗꓹ ꓛꓲˍ ꓟꓲ ꓕꓲ ꓞꓲꓼ ꓕꓲ ꓑ ꓫꓸ ꓙꓵˍ ꓟꓲ ꓕꓲ ꓞꓲꓼ ꓕꓲ ꓑ ꓗꓷ ꓡꓰ ꓓꓴˍ ꓕꓲ ꓥ ꓪ꓿ ꓡ ꓟꓽ ꓠ ꓑ ꓟꓽ ꓠ ꓒꓳꓹ ꓟꓽ ꓠ ꓪꓴ-ꓢ ꓚꓱꓹ ꓠꓯꓸꓼ ꓗꓪ ꓢꓲ ꓣꓴ ꓢꓴ ꓠꓬ ꓟꓴꓽ ꓗꓪ ꓗꓪ ꓪꓴ-ꓢ ꓐꓰ ꓮ ꓕꓯꓽˍ ꓟꓲ ꓔꓬ ꓙꓰ ꓓꓴ꓿ ꓪꓴ-ꓢ ꓠꓲꓹ ꓜꓳˍ ꓟ ꓠꓯꓸꓼ ꓗꓪ ꓧꓪꓽ ꓠꓲꓹ ꓡꓶꓽ ꓗꓪ ꓢꓲ ꓣꓴˍ ꓥꓳ ꓐꓯ ꓠꓽ ꓠꓲ ꓛꓬꓼ ꓟꓵꓽ ꓗꓪ ꓮ ꓕꓯꓽˍ ꓟꓲ ꓫꓸ ꓙꓵ ꓓꓴ ꓥ ꓐꓷ ꓐꓰ ꓢꓷꓸ ꓪ ꓓꓻˍ ꓡꓳ꓿ ꓖꓳ ꓡꓱ ꓠꓬꓲ ꓟꓳꓸ ꓖꓶ ꓓꓴ 22 ꓕꓱ 12 ꓝꓲꓸ ꓗꓪ ꓐꓯ ꓕꓯ ꓬꓲ ꓪꓽ ꓕꓲ ꓣꓳ ꓡꓰ ꓕꓲ ꓣꓳ ꓬꓰ ꓗꓷ ꓟ ꓔꓯ ꓛꓳ ꓢꓲ ꓝꓱꓹ ꓖꓶ ꓓꓴ ꓥ ꓐꓯꓳ꓿ ꓠꓴ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ ꓐꓯˍ ꓟ ꓠꓬ ꓕꓱ ꓗꓪ ꓥ ꓪ꓿ ꓬꓲ ꓪꓴꓸ ꓕꓲ ꓘꓶꓽ ꓟ ꓗꓪ ꓥꓳ꓿ ꓠꓬꓲꓽ ꓘꓶꓽ ꓕꓲ ꓘꓶꓽ ꓣꓱꓽ ꓧꓳ ꓐꓳ ꓗꓪ ꓐꓰ ꓢꓳ ꓣꓴ ꓓꓴ ꓙꓳˍ ꓟ ꓠꓬ ꓣꓱꓽ ꓧꓳ ꓐꓳ ꓠꓬ ꓪꓴ-ꓢ ꓐꓯ ꓘꓶꓽ ꓔꓯ ꓠ ꓠꓹ ꓐꓷˍ ꓟꓸ ꓟꓽ ꓠꓸ ꓪ ꓡꓰ ꓔ ꓖꓶ ꓠ ꓠꓹ ꓔ ꓟ ꓖꓶ ꓙꓳˍ ꓢꓲꓽ ꓐꓷ ꓥ꓿ ꓠꓬꓲꓽ ꓚ ꓟꓲꓽ 11 ꓕꓱ 1 ꓝꓲꓸ 4 ꓝꓲꓸ ꓗꓪ ꓛꓲ ꓣꓱꓽ ꓧꓳ ꓐꓳ ꓠꓬ ꓙꓱ-ꓣꓴ-ꓢ-ꓡꓱ ꓗꓪ ꓛꓰꓹ ꓛꓲ ꓬꓰˍ ꓕꓯ ꓬꓲ-ꓢꓷ-ꓡꓰ ꓐꓴˍ ꓐꓰ ꓓꓶꓽ ꓡꓯꓽ ꓘꓳ ꓢꓲ ꓗꓴꓷꓼ ꓔꓯ ꓣꓴ ꓔꓯꓹ ꓬꓲꓼ ꓡ ꓠꓹ ꓟ ꓬꓴ-ꓔ ꓐꓰ ꓐꓲ-ꓠꓬ-ꓟꓲ ꓪꓳꓼ ꓗꓪ ꓐꓰ ꓓꓶꓽ ꓡꓯꓽ ꓘꓳˍ ꓟ ꓓꓻ ꓒ 180000 ꓣꓳ ꓘꓴ ꓜꓲꓼ ꓡ ꓡꓳ꓿ ꓖꓳ ꓡꓱ ꓥ ꓟꓲ ꓪꓴ-ꓢ ꓐꓯ ꓘꓶ ꓠꓬ ꓪꓴ-ꓢ ꓡ ꓞꓳ ꓫꓱꓸ ꓟꓸ ꓬꓯꓼ ꓔꓯ ꓛꓲ ꓡ ꓢꓲ ꓢꓳ-ꓡꓳ-ꓟꓳ ꓬꓲ ꓤ ꓬꓴ-ꓓ ꓪꓴꓽˍ ꓔꓲ ꓣꓱꓽ ꓧꓳ ꓐꓳˍ ꓐꓰ ꓬꓴ-ꓓ ꓟꓵꓽˍ ꓐꓰ ꓐꓲ-ꓠꓬ-ꓟꓲ ꓟꓵꓽ ꓗꓪ ꓔꓬ ꓢꓴ ꓬꓲ-ꓢꓷ-ꓡꓰ ꓡ ꓞꓳ ꓥ ꓕ ꓑꓳꓸ ꓔꓯ ꓕꓱ ꓡꓱ ꓐꓯ ꓖꓶ꓿ ꓬꓲꓻ ꓧꓳꓽ ꓧꓪꓽ ꓡꓰ ꓕꓱ ꓡꓱ ꓐꓯˍ ꓡꓳ꓿ ꓠꓴ ꓪꓽ ꓬꓲꓼ ꓤ ꓠꓬꓲ ꓤ ꓐꓴ ꓔꓯ ꓕꓽ ꓓꓶꓽ ꓬꓰ꓿ ꓫꓵꓽ ꓪꓴꓻ ꓕꓱ ꓟ ꓠꓬ ꓥꓪ ꓠꓲꓹ ꓡꓶꓽ ꓗꓪ ꓐꓰ ꓒꓬꓱꓼ ꓡ ꓟ ꓥ ꓠꓬꓲ ꓠꓴ ꓪꓽ ꓮ ꓡꓲ ꓕꓲ ꓣꓳ ꓥ ꓟꓲ ꓚꓲꓸ ꓛꓬ ꓦꓲ ꓗꓪ ꓬꓲꓼ ꓙꓰ ꓐꓯ ꓖꓶ ꓐꓯˍ ꓡꓳ꓿ ꓖꓳ ꓡꓱ ꓠꓬ ꓬꓲ ꓪꓽ ꓠꓽ ꓬꓲꓻ ꓧꓳꓽ ꓧꓪꓽ ꓐꓯ ꓘꓶꓽ ꓔꓯ ꓠ ꓡꓳꓹ ꓢꓲ ꓙꓱ-ꓣꓴ-ꓐꓳ ꓔꓯ ꓔꓳꓹ ꓠꓽ ꓟ ꓟꓽ ꓓꓯ ꓙꓰ ꓦꓲ ꓗꓪ ꓬꓲꓼ ꓙꓰˍ ꓡꓳ꓿ ꓐꓯ ꓠꓲꓹ ꓫꓸ ꓟ ꓠꓬ ꓕꓱ ꓓꓰꓽ ꓜꓴ ꓟ ꓢꓯꓺ ꓠꓲ ꓟꓽ ꓓ꓿ ꓬꓲ ꓗꓴꓷꓼ ꓟ ꓮꓽ ꓘꓶꓸ ꓟꓽ ꓕꓶꓻ ꓬꓰ ꓕꓽ ꓬꓲ ꓧꓶꓽ ꓢꓰꓼ ꓩꓴ ꓓꓴ ꓥ ꓐꓯ ꓢꓲ ꓠꓲ 180000 ꓟ ꓜꓲ ꓡꓯꓽ ꓘꓳ ꓢꓲ ꓠꓲ ꓠꓬ ꓔ ꓔ ꓢꓲ ꓬꓲ-ꓢꓷ-ꓡꓰ ꓔꓯ ꓢꓰꓼ ꓠꓹ ꓟ ꓞꓲ ꓪꓳꓼ ꓟ ꓔꓯ ꓢꓰꓼ ꓠꓹ ꓟ ꓟꓯꓼ ꓝꓲꓸ ꓟꓯꓼ ꓖꓼ ꓠꓬ ꓥ ꓙꓳ꓿ ꓖꓳ ꓡꓱ ꓗꓷ ꓕꓯ ꓟꓷꓽ ꓠꓷꓹ ꓝꓸ ꓢꓴ ꓫꓱꓸ ꓟꓸ ꓬꓯꓼ ꓐꓯ ꓢꓴ ꓟ ꓪꓴ-ꓢ ꓡꓰ ꓝꓲ ꓩꓴ ꓡ ꓪ꓿ ꓫꓱꓸ ꓟꓸ ꓬꓯꓼ ꓝꓲ ꓩꓴ ꓡ ꓢꓲ ꓮ ꓡꓲ ꓐꓯ ꓡ꓿ ꓠꓬꓲ ꓗꓪ ꓠꓴ ꓬꓲꓼ ꓠꓴ ꓠꓬꓲ ꓔꓯ ꓕꓽ ꓢꓰꓼ ꓢꓰꓼ ꓟꓽ ꓓ꓿ ꓕꓱ ꓟ ꓠꓬ ꓪꓴ-ꓢ ꓠꓲꓹ ꓡꓶꓽ ꓗꓪ ꓐꓰ ꓒꓬꓱꓼ ꓡ ꓝꓲˍ ꓟ ꓥ ꓠꓬꓲ ꓠꓴ ꓪꓽ ꓔꓯ ꓕꓽ ꓢꓰꓼ ꓡꓻ ꓬꓲ ꓮꓽ ꓟ ꓦꓲ ꓮꓽ ꓟ ꓡꓻ ꓬꓲ ꓟꓽ ꓪꓴꓸ ꓡ ꓐꓯ ꓓꓴ ꓟ ꓕꓱ ꓡꓱ ꓟꓷꓽ ꓠꓷꓹ ꓝꓸ ꓢꓴ ꓫꓱꓸ ꓟꓸ ꓬꓯꓼ ꓠꓲ ꓕꓱ ꓡꓱ ꓐꓯ ꓖꓶˍ ꓕꓯ ꓪ ꓔꓲ ꓥ ꓟꓲ ꓠ ꓠꓹ ꓪ꓿ ꓠ ꓠꓹ ꓢꓲ ꓬꓲ-ꓢꓷ-ꓡꓰ ꓔꓯ ꓓꓶꓽ ꓡꓯꓽ ꓘꓳ ꓠꓹ ꓟ ꓟꓽ ꓬꓰ ꓐꓯ ꓓꓴ ꓟ ꓕꓱ ꓡꓱ ꓢꓷ ꓪ ꓓꓻ ꓡꓳ꓿ ꓖꓳ ꓡꓱ ꓗꓹ ꓟ ꓑꓶꓸ ꓓꓴ ꓬꓲ ꓗꓴꓷꓼ ꓗꓪ ཚོ་ཛ ꓡꓰ ꓟꓽ ꓫꓵ꓿ ꓟꓯꓼ ꓓꓶꓽ ꓡꓯꓽ ꓘꓳ ꓕꓽ ꓠꓬ ꓠꓬꓲꓽ ꓛꓱꓽ ꓡꓱꓸꓼ ꓠꓬ ꓡꓽ ꓞꓳ ꓫꓵꓻ ꓓꓴ ꓓꓰꓽ ꓥꓳ꓿ ꓜꓽ ꓛꓲ ꓟꓶꓽ ꓛꓲ ꓓꓳ ꓓꓴ ꓬꓲ ꓚꓱꓹ ꓓꓰꓽ ꓥ ꓪ꓿ ꓖꓳ ꓡꓱ ꓠꓬꓲ ꓫꓱꓸ ꓟꓸ ꓬꓯꓼ ꓟꓷꓽ ꓠꓷꓹ ꓝꓸ ꓘꓶꓽ ꓐꓯ ꓘꓶꓽ ꓔꓯ ꓠ ꓠꓹ ꓢꓲ ꓠꓲ ꓥ ꓡꓯꓼ ꓐꓯ ꓢꓲ ꓠꓲ ꓟꓽ ꓱꓼ ꓠꓱꓽ ꓠꓱ ꓮꓽ ꓟ ꓦꓲ ꓗꓪ ꓮꓽ ꓟ ꓢꓲ ꓡꓲ ꓐꓰ ꓡꓻ ꓪ ꓐꓰ ꓢꓷ ꓪ ꓓꓻ ꓡꓳ꓿ ꓖꓳ ꓟ ꓠꓬ ꓪꓴ-ꓢ ꓟꓷꓽ ꓠꓷꓹ ꓝꓸ ꓢꓴ ꓫꓱꓸ ꓟꓸ ꓬꓯꓼ ꓔꓯ ꓠ ꓠꓹ ꓟ ꓡꓰ ꓐꓰ ꓕꓲ ꓡꓰ ꓠꓬꓲꓸ ꓟꓲ ꓣꓳ ꓜꓶꓻ ꓦꓬꓼ ꓠꓬꓲ ꓘꓴ ꓜꓲ ꓞꓳ ꓜꓶꓻ ꓦꓬꓼ ꓠꓬꓲ ꓠꓯꓸꓼ ꓗꓪ ꓠꓬ ꓕꓲ ꓕꓲ-ꓟꓳ-ꓕꓲ-ꓪꓴ ꓕꓳ ꓶ 5 ꓕꓱ 17 ꓝꓲ ꓠꓯꓸꓼ ꓗꓪ ꓡꓳꓸ ꓠꓬ ꓕꓯ ꓬꓲ ꓜꓲ ꓧꓳꓽ ꓗꓴˍ ꓟ ꓟꓲꓽ ꓡꓳꓸ ꓢꓴ ꓔꓯ ꓠꓬ ꓠꓬꓲꓽ ꓝꓸ ꓒꓵꓽ ꓙꓲꓽ ꓙꓳˍ ꓡꓳ ꓐꓰ ꓐꓳ ꓔ ꓡꓳ꓿ ꓟꓲꓽ ꓡꓳꓸ ꓢꓴ ꓐꓯˍ ꓟ ꓠꓬ ꓘꓴ ꓜꓲ ꓞꓳ ꓗꓪ ꓔꓬ ꓟ ꓪꓴ-ꓢ ꓟꓬꓱꓽ ꓬꓰ ꓢꓴ ꓪꓴ-ꓢ ꓚꓳ ꓑꓸ ꓚꓳ ꓟ ꓔꓯ ꓐꓯ ꓔꓬ ꓓꓴ ꓟ ꓥ ꓪ꓿ ꓪꓴ-ꓢ ꓚꓳ ꓑꓸ ꓚꓳ ꓟ ꓔꓯ ꓠ ꓠꓹ ꓟ ꓠꓬ ꓮꓽ ꓘꓶꓸ ꓣꓳ ꓚꓲˍ ꓟ ꓥ꓿ ꓪꓴ-ꓢ ꓔꓯ ꓙꓳ ꓒꓵꓽˍ ꓟ ꓪ ꓔꓲ ꓔꓯ ꓞꓳ ꓒꓵꓽˍ ꓟ ꓖꓳ ꓡꓱ ꓥ ꓟꓲ ꓐꓯ ꓠꓲꓹ ꓫꓵˍ ꓟ ꓠꓬ ꓪꓴ-ꓢ ꓟꓬꓱꓽ ꓬꓰ ꓢꓴ ꓔꓯ ꓠꓬ ꓠꓬꓲꓽ ꓝꓸ ꓒꓵꓽ ꓙꓲꓽ ꓙꓳˍ ꓡꓳ ꓐꓰ ꓕꓲ-ꓟꓳ-ꓕꓲ-ꓪꓴ ꓔꓯ ꓒꓳ-ꓡꓳ ꓡꓰ ꓘꓶꓸ ꓖꓶˍ ꓟ ꓥ ꓪ꓿ ꓮꓽ ꓠꓱ ꓗꓪ ꓟ ꓫꓱꓸ ꓟꓸ ꓬꓯꓼ ꓠꓬ ꓪꓴ-ꓢ ꓟꓷꓽ ꓠꓷꓹ ꓝꓸ ꓢꓴ ꓥꓳ꓿ ꓖꓳ ꓟ ꓔꓯ ꓠ ꓠꓹ ꓢꓲ ꓣꓱꓽ ꓧꓳ ꓐꓴ ꓟꓽ ꓓꓶꓽ ꓡꓯꓽ ꓘꓳˍ ꓟ ꓡꓰ ꓐꓰ ꓕꓲ ꓡꓰ ꓠꓬꓲ ꓟꓲ ꓣꓳ ꓥ ꓟꓲ ꓪꓴ-ꓢ ꓐꓯ ꓘꓶ ꓗꓪ ꓐꓰ ꓣꓳ ꓑ ꓙꓽ ꓟꓶ ꓡꓰˍ ꓕꓯ ꓠꓲꓹ ꓟ ꓠꓯꓸꓼ ꓗꓪ ꓚꓵꓹ ꓔ ꓢꓲ ꓠꓲ ꓠꓲꓹ ꓡꓶꓸ ꓢꓶꓽ ꓡꓶꓸ ꓗꓴꓸ ꓢꓴ ꓓꓵꓽ ꓙꓽ ꓧꓪꓸ ꓛꓲꓽ ꓡ ꓗꓴꓸ ꓢꓴ ꓠ ꓡꓳꓹ ꓒꓵꓽ ꓛꓳ ꓗꓴꓸ ꓢꓴ ꓬꓲ ꓡꓯ ꓐꓰ ꓣꓳ ꓐꓱ ꓶ ꓕꓱ ꓡꓱ ꓢꓳ ꓣꓳ ꓓꓴ ꓙꓳˍ ꓡꓳ꓿ ꓖꓳ ꓡꓱ ꓔꓲ ꓠ ꓠꓹ ꓥꓳ ꓐꓯ ꓥꓳ ꓐꓯ ꓠꓬ ꓬꓳ-ꓦ 15 ꓕꓱ 2 ꓝꓲꓸ ꓗꓪ ꓬꓲ ꓢꓶꓽ ꓓꓱꓼˍ ꓟ ꓡꓯꓼ ꓗꓸ ꓔꓯ ꓫꓬꓹ ꓔꓳꓹ ꓖꓶ ꓢꓲ ꓬꓲ ꓢꓶꓽ ꓟꓬꓽ ꓠꓬꓲ ꓓꓱꓼ ꓡ ꓢ ꓥꓳ꓿ ꓪꓴꓸ ꓠꓬꓲ ꓧꓪꓽ ꓖꓳ ꓓꓱ ꓜꓶꓻ ꓗꓪˍ ꓟꓲ ꓙꓲ ꓖꓴ ꓙꓳ꓾ ꓦ ꓕꓲ ꓛꓱꓽ ꓗꓪˍ ꓟꓲ ꓙꓲ ꓖꓴ ꓙꓳˍ ꓥ ꓐꓯˍ ꓟ ꓔꓯ ꓟꓳꓸ ꓠꓬꓲꓽ ꓘꓶꓽ ꓠꓬ ꓕꓱ ꓟ ꓥ ꓪ꓿ ꓢ ꓘꓶꓻ ꓕꓲ ꓘꓶ ꓣꓱꓽ ꓧꓳ ꓐꓴ ꓗꓪ ꓐꓰ ꓢꓳ ꓣꓳ ꓓꓴ ꓢ ꓟ ꓕꓲ ꓟ ꓙꓳˍ ꓟ ꓠꓬ ꓬꓲ ꓓꓻ ꓒ ꓒꓬꓱꓼ ꓡ ꓪꓽ ꓠꓬꓲ ꓡ ꓕꓯ ꓠꓬꓲꓽ ꓚ ꓟꓲꓽ 12 ꓕꓱ 1 ꓝꓲꓸ ꓗꓪ ꓕꓱ ꓡꓱ ꓐꓳ ꓔ ꓡꓳ꓿ 12 ꓕꓱ 1 ꓝꓲꓸ ꓪ ꓔꓲ ꓣꓱꓽ ꓧꓳ ꓐꓴ ꓬꓲ-ꓙꓲ ꓪꓽ ꓕꓶꓻ ꓡꓰ ꓢꓲ ꓪꓽ ꓠꓬꓲ ꓔꓴ ꓡ ꓗꓸ ꓠꓯꓸ ꓬꓲ ꓮ ꓐꓲ ꓑ ꓫꓬꓼ ꓐꓴ ꓠꓬ ꓬꓲꓻ ꓧꓳꓽ ꓧꓪꓽ ꓙꓵꓽ ꓗ ꓔꓯ ꓡꓳ ꓗꓷꓳ꓿ ꓕꓱ ꓗꓪ ꓪ ꓔꓲ ꓣꓱꓽ ꓧꓳ ꓐꓴ ꓠꓬ ꓪꓽ ꓠꓬꓲ ꓡꓳ꓾ ꓓꓻ ꓖꓶ ꓓꓻ ꓡꓳ꓾ ꓡꓳ ꓒꓱ ꓖꓶ ꓫꓬꓹ ꓜꓶ ꓡꓳ꓾ ꓕꓶꓻ ꓡꓳ꓾ ꓪꓽ ꓠꓬꓲ ꓠꓬꓲꓸ ꓗꓷ ꓡꓳ꓿ ꓖꓳ ꓕꓯ ꓠꓬ ꓮ ꓡꓲ ꓔ ꓙꓳ ꓐꓯ ꓪꓴ-ꓢ ꓐꓯ ꓘꓶ ꓔꓯ ꓡꓳ ꓩꓴ ꓡ ꓪ ꓐꓯꓳ꓿ ꓪꓴ-ꓢ ꓐꓯ ꓘꓶ ꓔꓯ ꓡꓳ ꓩꓴ ꓒꓵꓽˍ ꓟ ꓟꓽ ꓢꓪꓸ ꓪ꓿ ꓪꓴ-ꓢ ꓚꓱꓹ ꓔꓯ ꓮꓽ ꓘꓶꓹ ꓣꓳ ꓚꓲꓸˍ ꓟ ꓟꓽ ꓢꓪꓸ꓿ ꓡꓱ ꓟꓵꓽ ꓟꓵ ꓤ ꓖꓳ ꓙꓬ ꓙꓬ ꓤ ꓕꓱ ꓡꓱ ꓗꓷ ꓡ ꓪ꓿ ꓪꓽ ꓠꓬꓲ ꓔꓴ ꓡ ꓟꓬꓱ ꓓꓳꓽ ꓙꓳ ꓡ ꓕꓯ ꓕꓱ ꓡꓱ ꓒꓬꓱꓼ ꓡꓳ꓿ ꓖꓳ ꓡꓱ ꓗꓷ ꓡꓰˍ ꓟ ꓑꓶꓸ ꓓꓴ ꓪꓴ-ꓢ ꓠꓬ ꓮꓸ ꓫꓵ ꓕꓲ ꓟ ꓡ ꓝꓲˍ ꓥ ꓐꓯ ꓕꓯ ꓠꓬ ꓠꓬꓲ ꓚ ꓟꓲ 11 ꓕꓱ 1 ꓝꓲꓸ 4 ꓝꓲꓸ ꓗꓪ ꓛꓲ ꓡꓳꓸ ꓠꓬ ꓕꓯ ꓕꓱ ꓗꓪ 2 ꓝꓲꓸ ꓗꓪ ꓵˍ ꓠꓲ ꓬꓲ ꓠꓬ ꓬꓲꓻ ꓧꓳꓽ ꓧꓪꓽ ꓐꓯ ꓘꓶꓽ ꓔꓯ ꓟꓽ ꓒꓵꓽ ꓛꓳˍ ꓠꓬꓲ ꓣꓱꓽ ꓧꓳ ꓐꓴ ꓪ ꓔꓲ ꓣꓱꓽˍ ꓟ ꓥꓪꓽ ꓘꓳꓼ ꓕꓲ ꓘꓳꓼ ꓗꓪ ꓬꓲ-ꓙꓲ ꓪ ꓔꓲ ꓫꓵꓻ-ꓫꓬ-ꓘꓶ ꓔꓯ ꓙꓱ-ꓣꓴ-ꓢ-ꓡꓱ ꓔꓯ ꓔꓳꓹ ꓠꓹ ꓟ ꓟꓯꓼ ꓖꓼ ꓡꓰ 1200 ꓟ ꓮꓸ ꓟꓴꓽ ꓜꓶꓽ ꓟꓯꓼ ꓛꓳꓽ ꓟꓶꓽ ꓣꓳˍ ꓐꓰ ꓬꓲ-ꓙꓲ ꓟꓯꓼ ꓒ ꓐꓴˍ ꓐꓰ ꓡꓲ-ꓑꓲ-ꓬ ꓢꓴˍ ꓐꓰ ꓢꓴ ꓘꓶꓻ ꓬꓰ ꓢꓴˍ ꓐꓰ ꓬꓲ-ꓕꓲ-ꓬ-ꓑꓶ ꓢꓴ ꓵ ꓖꓴ ꓟꓽ ꓓ ꓓ ꓬꓲ ꓧꓳꓽ ꓧꓪꓽ ꓡꓰ ꓓꓯ ꓡ ꓢꓲˍ ꓡꓳ꓿ ꓮꓸ ꓫꓵ ꓕꓲ ꓟ ꓒꓬꓱꓼ ꓡ ꓪ ꓐꓯ ꓕꓯ ꓬꓲ ꓜꓽ ꓢ ꓔꓬ ꓢ ꓡ ꓐꓳ ꓡ ꓢꓷꓸ ꓠꓲꓹ ꓙꓳ ꓡ ꓪꓴꓽ ꓡ ꓟꓴ ꓡ ꓕꓽ ꓟꓲ ꓓꓳꓽ ꓙꓳ ꓡ ꓕꓽ ꓪꓴ-ꓢ ꓔꓯ ꓧꓹ ꓙꓰꓳ꓿ ꓪꓴ-ꓢ ꓔꓯ ꓧꓹ ꓙꓰˍ ꓟ ꓑꓶꓸ ꓓꓴ ꓪꓴ-ꓢ ꓠꓬ ꓬꓲ-ꓙꓲ ꓟꓵꓽ ꓗꓪ ꓕꓱ ꓗꓪ ꓮꓽ ꓢꓳ ꓑ ꓮꓽ ꓟꓬꓹ ꓖ ꓮꓽ ꓟꓬꓹ ꓟꓵꓽ ꓗꓪ ꓚꓳꓸ ꓡ ꓝꓲˍ ꓐꓷ꓿ ꓮꓸ ꓟꓴꓽ ꓜꓶꓽ ꓟꓯꓼ ꓐꓯ ꓓꓴ ꓟ ꓐꓯ ꓡꓰ ꓐꓯ ꓖꓴ ꓟꓽ ꓓ꓿ ꓟꓯꓼ ꓒ ꓐꓯ ꓡꓰ ꓐꓯ ꓖꓴ ꓟꓽ ꓓ꓿ ꓬꓲ ꓒꓵꓽ ꓓꓽ ꓟ ꓙꓱ-ꓣꓴ-ꓢ-ꓡꓱ ꓗꓪ ꓕꓱ ꓡꓱ ꓐꓰ ꓝꓲ ꓩꓴ ꓡꓺꓳ ꓙꓳ꓿ ꓪꓽ ꓠꓬꓲ ꓔꓴ ꓡ ꓕꓯ ꓕꓱ ꓡꓱ ꓗꓷ ꓡ ꓐꓷ꓿ ꓕꓱ ꓟ ꓠꓬ ꓐꓯ ꓠꓲꓹ ꓫꓵˍ ꓟ ꓠꓬ ꓟꓳꓸ ꓖꓶ ꓓꓴ ꓕꓳ ꓶ 3 ꓕꓱ 19 ꓝꓲꓸ ꓗꓪ ꓡ-ꓪꓴ-ꓓꓲ-ꓫꓲ-ꓬ ꓗꓪ ꓟ ꓘꓴ ꓜꓲ ꓞꓳ ꓔꓯ ꓥꓪ ꓠꓲꓹ ꓠꓵˍ ꓟ ꓡ ꓞꓳ ꓔꓯ ꓠꓬ ꓥꓪ ꓕꓼ ꓢꓲ ꓟꓸ ꓙꓽˍ ꓥꓳ ꓐꓯ ꓐꓯ ꓟ ꓠꓬ ꓬꓲ ꓔꓯ ꓠꓬ ꓣꓱꓽ ꓧꓳ ꓐꓴ ꓔꓯ ꓪꓴ-ꓢ ꓠꓲꓹ ꓠꓵˍ ꓟ ꓑꓶꓸ ꓓꓴ ꓠꓴ ꓟꓶ ꓡꓰ ꓬꓰ ꓢꓲ ꓐꓯ ꓥ ꓔꓯ ꓧꓹ ꓙꓬ ꓓꓴ ꓟ ꓢꓲ ꓗꓹ ꓟ ꓕꓲ ꓟꓴ ꓛꓵꓽ ꓢꓲ ꓠꓲ ꓓꓶꓽ ꓡ ꓓꓶꓽ ꓡ ꓔ ꓪ꓿ ꓠꓬꓲ ꓟꓲ ꓤ ꓠꓱ ꓤ ꓐꓴ ꓔꓯ ꓥꓳꓽ ꓡꓰˍ ꓕꓽ ꓮ ꓟ ꓠꓲ ꓢꓲ ꓗꓹ ꓟ ꓕꓲ ꓔꓯ ꓡ ꓢꓲ ꓠꓲ ꓠꓴ ꓮ ꓡꓲ ꓥ ꓠꓴ ꓮꓸ ꓫꓵ ꓬꓲ ꓪꓽ ꓠꓬꓲ ꓟꓲ ꓕꓲ ꓠꓬꓲ ꓟ ꓐꓯ ꓓꓽ ꓠꓽ ꓖꓳ ꓟ ꓠꓽ ꓙꓳ ꓫꓵꓽ ꓓꓴ ꓟ ꓡꓰ ꓥ ꓪ꓿ ꓪꓴ-ꓢ ꓡꓰ ꓠꓬ ꓣꓱꓽ ꓧꓳ ꓐꓳ ꓔꓯ ꓠꓴ ꓕꓲ ꓕꓳ ꓠꓲ ꓠꓴ ꓢꓯꓹ ꓢ ꓐꓴ ꓠꓲ ꓟꓸ ꓠꓲ ꓐꓯ ꓢꓲ ꓠꓲ ꓟꓯꓼ ꓔꓳ ꓟꓯꓼ ꓟꓶ ꓬꓲ-ꓙꓲ ꓟꓵꓽ ꓗꓪ ꓙꓳ ꓗ ꓑꓳ ꓟ ꓓꓯ ꓡ ꓢꓲ ꓠꓲ ꓙꓱ-ꓣꓴ-ꓢ-ꓡꓱ ꓔꓯ ꓕꓱ ꓡꓱ ꓚꓳ ꓪ ꓪ꓿ ꓠꓴ ꓮ ꓡꓲ ꓬꓰ ꓢꓲ ꓐꓯ ꓠꓴ ꓥ ꓔꓯ ꓟꓽ ꓠ ꓠꓹ ꓥ ꓐꓯ ꓘꓶ ꓔꓯ ꓡꓳ ꓗꓷ ꓐꓯ ꓠꓴ ꓟ ꓕꓱ ꓡꓱ ꓐꓯ ꓡꓳ ꓙꓳ꓿ ꓟꓯꓼ ꓖꓼ ꓡꓰ 1200 ꓦꓬꓼ ꓟ ꓮꓸ ꓟꓴꓽ ꓜꓶꓽ ꓟꓯꓼ ꓛꓳ ꓟꓶ ꓕꓱ ꓡꓱ ꓡ ꓕꓽ ꓠꓽ ꓬꓲ ꓖꓶ ꓦꓲ ꓡꓰ ꓪ꓿ ꓪꓴꓸ ꓕꓽ ꓡꓰ ꓐꓯ ꓠꓽ ꓔ ꓡꓲ ꓘꓶꓽ ꓕꓲ ꓘꓶꓽ ꓗꓪ ꓠꓬ ꓠꓬꓲꓽ ꓚ ꓟꓲꓽ 12 ꓕꓱ 7 ꓝꓲꓸ ꓗꓪ꓾ 12 ꓕꓱ 7 ꓝꓲꓸ ꓗꓪ ꓕꓱ ꓡꓱ ꓐꓳ ꓔ ꓡꓳ꓿ ꓬꓲ ꓪꓽ ꓠꓬ ꓚꓲꓸ ꓛꓬ ꓝꓴꓲ ꓔꓯ ꓡꓳꓸ ꓢꓷꓸ ꓡꓰˍ ꓟ ꓔꓯ ꓬꓲ ꓧꓳꓽ ꓧꓪꓽ ꓟꓳꓻ ꓗꓸ ꓠꓬ ꓫꓱꓸ ꓟꓸ ꓬꓯꓼ ꓔꓯ ꓬꓲ ꓪꓽ ꓚꓲꓸ ꓛꓬ ꓝꓴꓲ ꓔꓯ ꓓꓵꓽ ꓙꓽ ꓛꓲ ꓡ ꓢꓲ ꓙ ꓣꓳꓽˍ ꓠꓬꓲ ꓥꓪ ꓬꓲ ꓪꓽ ꓔꓯ ꓟꓽ ꓛꓴ ꓛꓰꓹ ꓡꓰ ꓝꓲꓳ꓿ ꓫꓵꓻ ꓫꓬ ꓘꓶꓻ ꓡꓯꓼ ꓒꓯꓹ ꓗꓪ ꓬꓲ ꓪꓽ ꓫꓸ ꓙꓵ ꓠ ꓗꓷ ꓡꓰˍ ꓟꓲ ꓬꓲ ꓪꓽ ꓔꓯ ꓟꓽ ꓟꓶꓽ ꓬꓰ ꓝꓲ꓿ ꓥꓪ ꓦꓶꓻ ꓠꓲꓹ ꓠꓬ ꓫꓵꓻ ꓫꓬ ꓘꓶꓻ ꓡꓯꓼ ꓒꓯꓹ ꓗꓪ ꓐꓰ ꓙꓱ-ꓣꓴ-ꓢ-ꓡꓱ ꓔꓯ ꓟꓽ ꓬꓯꓼ ꓡꓰ ꓝꓲꓳ꓿ ꓖꓳ ꓡꓱ ꓥ ꓟꓲ ꓬꓲ ꓪꓽ ꓥꓪ ꓔꓯ ꓣꓱꓽ ꓙˍ ꓟ ꓐꓰ ꓟꓲ ꓠꓯ ꓪ ꓔꓲ ꓔꓯ ꓣꓱꓽ ꓙˍ ꓟ ꓮ ꓡꓲ ꓟꓽ ꓫꓱꓸ ꓡꓯꓽ ꓘꓳˍ ꓟ ꓔꓯ ꓢꓷꓸ ꓡꓰ ꓠꓹ ꓟ ꓥꓪ ꓡꓰ ꓫꓵꓻ ꓫꓬ ꓘꓶꓻ ꓔꓯ ꓧꓪꓸ ꓡꓰ ꓝꓲ ꓢꓲ ꓬꓲ ꓔꓯ ꓔꓯꓹ ꓢꓴ ꓗꓷ ꓡꓰ ꓝꓲˍ ꓥꓳ꓿ ꓕꓯ ꓕꓱ ꓗꓪ ꓠꓽ ꓠꓬ ꓛꓬꓻ ꓖꓴ ꓬꓲ ꓓꓴ ꓡꓳ ꓙꓳ꓿ ꓣꓱꓽ ꓧꓳ ꓐꓳꓽ ꓐꓰ ꓬꓲ ꓟꓯꓼ ꓢꓲꓽ ꓒ ꓐꓴ ꓙꓵꓻ ꓡꓱꓸ ꓠꓬ ꓥꓳꓽ ꓡꓰ ꓪ꓿ ꓮ ꓟꓶ ꓚꓳ ꓕꓱ ꓡꓱ ꓟꓽ ꓬꓰ ꓪ꓿ ꓐꓹ ꓐ ꓪꓴ-ꓢꓺꓳ ꓬꓲꓼ ꓧꓳꓽ ꓧꓳ ꓠꓴ ꓔꓯ ꓛꓬ ꓡꓰ ꓪ ꓐꓯˍ ꓟ ꓙꓱ-ꓣꓴ-ꓢ-ꓡꓱ ꓢ ꓙꓵꓽ ꓠꓬ ꓠꓬ ꓐꓲ ꓓꓳ ꓛꓬꓻ ꓖꓴ ꓬꓲ ꓡꓳ꓿ ꓮꓸ ꓫꓵ ꓪꓴꓸ ꓠꓬꓲ ꓛꓴꓽ ꓙꓳ ꓢꓴ ꓚꓳꓸ ꓜꓲ ꓡꓰ ꓟ ꓑꓶꓸ ꓓꓴ ꓬꓲ ꓢꓯꓼ ꓦ ꓟꓽ ꓓꓻ ꓕꓯ ꓪꓴ-ꓢ ꓔꓯ ꓛꓲ ꓝꓲꓸ ꓖꓶ ꓢꓲ ꓠꓲ ꓟꓽ ꓓ ꓟ ꓡꓰ ꓟꓽ ꓬꓰ ꓟ ꓖꓼ ꓖꓶ ꓡꓰˍ ꓟ ꓕꓲ ꓕꓳ ꓠꓲꓹ ꓟ ꓡꓶꓸ ꓪꓴꓸ ꓠꓲ ꓐꓯ ꓓꓴ ꓟ ꓕꓱ ꓡꓱ ꓐꓯ ꓗꓴꓸ ꓐꓷ꓿ ꓕꓱ ꓡꓱ ꓐꓯ ꓗꓴꓸ ꓟ ꓑꓶꓸ ꓓꓴ ꓪꓴ-ꓢ ꓠꓲ ꓫꓱꓸ ꓟꓸ ꓬꓯꓼ ꓔꓯ ꓝꓲ ꓪꓴ ꓡ ꓢꓲ ꓡꓰ ꓐꓯˍ ꓥꓳ꓿ ꓠꓬꓲꓸ ꓟꓲ ꓙꓱ-ꓣꓴ-ꓢ-ꓡꓱ ꓗꓪ ꓟ ꓢꓲꓽ ꓒ ꓢꓲꓽ ꓟ ꓐꓴ ꓠꓬ ꓕꓱ ꓡꓱ ꓛꓬꓻ ꓖꓴ ꓬꓲꓻ ꓗꓴꓸ ꓟ ꓑꓶꓸ ꓓꓴ ꓙꓱ-ꓣꓴ-ꓢ-ꓡꓱ ꓔꓯ ꓟꓽ ꓐꓬ ꓡꓰ ꓝꓲ ꓟꓽ ꓡꓯꓼ ꓙꓱ ꓧꓶ ꓕꓯ ꓡꓱ ꓥꓳ꓿ ꓥꓪ ꓬꓲ ꓪꓽ ꓔꓯ ꓙꓽ ꓖꓳˍ ꓥ꓿ ꓬꓲ ꓪꓽ ꓥꓪ ꓔꓯ ꓠꓲꓹ ꓟ ꓡꓶꓸ ꓢꓲ ꓠꓲ ꓓꓵꓽ ꓙꓽ ꓒꓳꓹ ꓬꓲꓼ ꓡ ꓠꓬ ꓥꓪ ꓟꓲ ꓬꓲ ꓪꓽ ꓔꓯ ꓫꓬꓹ ꓔꓴ ꓖꓽ ꓥꓳ꓿ ꓫꓵꓻ ꓫꓬ ꓘꓶꓻ ꓪ ꓔꓲ ꓡꓰ ꓧꓪꓸ ꓡꓰ ꓥ ꓟꓲ ꓙꓱ-ꓣꓴ-ꓢ-ꓡꓱ ꓠꓬ ꓟꓽ ꓙꓳ ꓐꓰ ꓟꓽ ꓗꓷ ꓡꓰ ꓝꓲ꓿ ꓪ ꓔꓲ ꓠꓬ ꓪ ꓔꓲ ꓙꓳ ꓝꓲ ꓓꓴ ꓥ ꓐꓯ ꓓꓴ ꓟ ꓪꓴ-ꓢ ꓐꓯ ꓘꓶ ꓟꓷꓽ ꓠꓷꓹ ꓝꓸ ꓢꓴ ꓫꓱꓸ-ꓟꓸ-ꓬ ꓗꓪ ꓐꓰ ꓕꓱ ꓡꓱ ꓐꓯ ꓩꓴ ꓡ ꓐꓷ꓿ ꓖꓳ ꓕꓯ ꓠꓬꓲꓸ ꓟꓲ ꓣꓳ ꓐꓱ ꓶ ꓧꓪꓸ ꓛꓲ ꓓꓴ ꓙꓳˍ ꓟ ꓕꓱ ꓟ ꓠꓬ ꓮꓸ ꓫꓵ ꓥ ꓡ ꓐꓯ ꓕꓯ ꓠꓬ 1 ꓬꓳ-ꓦ ཐོ ꓶ 1 ꓕꓱ 9 ꓝꓲꓸ ꓗꓪ ꓪꓴ-ꓢ ꓠꓽ ꓛꓬꓻ ꓖꓴ ꓣꓲꓸ ꓡ ꓢꓲ ꓓꓵꓽ ꓙ ꓒꓳꓹ ꓬꓲꓼ ꓡ ꓢꓴ ꓔꓯ ꓪꓴ-ꓢ ꓠ ꓠꓹ ꓥ ꓙꓳ꓿ ꓝꓴꓲ ꓖꓽ ꓖꓽ ꓥ꓿ ꓖꓳ ꓡꓱ ꓥ ꓟꓲ ꓫꓵꓻ ꓫꓬ ꓘꓶꓻ ꓡꓰ ꓠꓬꓲꓽ ꓚ ꓟꓲꓽ 12 ꓕꓱ 10 ꓝꓲꓸ ꓗꓪ ꓕꓱ ꓡꓱ ꓐꓳ ꓔ ꓢꓰꓽ ꓥ꓿ 12 ꓕꓱ 10 ꓝꓲꓸ ꓗꓪ ꓪ ꓔꓲ ꓣꓱꓻ ꓧꓳ ꓐꓳ ꓡꓰ ꓫꓵꓻ ꓚꓬ ꓠꓲꓹ ꓪꓴꓸ ꓙꓴꓽ ꓙꓵꓽ ꓚꓬ ꓠꓲꓹ ꓫꓬꓹ ꓢꓲ ꓪ ꓔꓲ ꓙ ꓗꓹ ꓘꓶꓽ ꓦꓴ ꓠꓬꓹ ꓢꓴ ꓟꓯꓼ ꓢꓲꓽ ꓒ ꓐꓴ ꓔꓯ ꓡꓯꓼ ꓙꓱ ꓖꓶˍ ꓡꓳ꓿ ꓐꓯ ꓠꓲꓹ ꓫꓸ ꓟ ꓕꓱ ꓟ ꓠꓬ ꓬꓲ ꓐꓹ ꓐ ꓢꓳ-ꓡꓳ-ꓟꓳ ꓡꓰ ꓫꓵꓻ ꓚꓬ ꓠꓲꓹ ꓫꓬꓹ ꓔ ꓓꓴ ꓟ ꓮꓽ ꓙꓵ ꓟ ꓠꓬ ꓙꓳ ꓪ ꓔꓲ ꓫꓵꓻ ꓫꓬ ꓘꓶꓻ ꓠꓲ ꓫꓬꓹ ꓫꓬꓹ ꓔꓯꓹ ꓣꓳ ꓙꓳ꓿ ꓮ ꓕꓯꓹ ꓫꓵꓹ ꓟꓽ ꓙꓳ ꓡꓯ ꓗ ꓒꓵꓽ ꓶ ꓟ ꓒꓵꓽ ꓟ ꓮꓽ ꓙꓵ ꓠꓬ ꓣꓳ ꓡꓳꓽ ꓔꓯꓹ ꓡꓯ꓿ ꓬꓲ ꓟꓸ ꓟꓽ ꓠ ꓟ ꓑꓶꓸ ꓓꓴ ꓛꓬꓻ ꓖꓴ ꓣꓲ ꓥ ꓟꓲ ꓮ ꓔꓯ ꓠꓽ ꓖ ꓖꓶ ꓡ ꓥ ꓟꓲ ꓒꓵꓽ ꓶ ꓮꓽ ꓙꓵ ꓦꓴ ꓔꓯꓹ ꓣꓳ꓿ ꓬꓲ ꓐꓹ ꓐ ꓡꓰ ꓫꓵꓻ ꓚꓬ ꓠꓲꓹ ꓟ ꓔꓯ ꓠꓬ ꓪꓴꓸ ꓟ ꓬꓲ ꓛꓲ ꓟ ꓠꓬ ꓙꓵꓽ ꓚꓬ ꓠꓲꓹ ꓕꓲ ꓧꓪ ꓫꓬꓹ ꓓꓳ ꓡ ꓢꓲ ꓠꓲ ꓪꓴꓸ ꓗꓪ ꓗꓷ ꓦ ꓔ ꓥ ꓐꓯ ꓥ꓿ ꓔꓯ ꓥꓳ ꓐꓯ ꓥꓳ ꓐꓯ ꓠꓬ ꓛꓬꓻ ꓖꓴ ꓣꓲ ꓥ ꓟꓲ ꓖꓼ ꓠꓽ ꓖꓼ ꓖꓶ ꓡ ꓥꓳ꓿ ꓖꓼ ꓖꓶ ꓡ ꓥ ꓟꓲ ꓬꓲ ꓢꓶꓽ ꓟ ꓠꓽ ꓜꓽ ꓛꓲ ꓥ꓿ ꓣꓳ ꓬꓰ ꓗꓷ ꓟ ꓠꓽ ꓠꓲ ꓬꓲ ꓠꓽ ꓓꓴ ꓓꓴ ꓡꓰ ꓟ ꓠꓬ ꓮ ꓡꓲ ꓖꓶ ꓑꓱꓺ ꓛꓲ ꓥ꓿ ꓕꓱ ꓟ ꓠꓽ ꓠꓲ ꓓ-ꓪꓵ ꓪ ꓔꓲ ꓔꓯ ꓟꓲ ꓓꓵꓽ ꓙ ꓠꓬꓲ ꓮꓽ ꓟ ꓔꓯ ꓟꓲ ꓥꓳ꓿ ꓛꓬꓻ ꓖꓴ ꓥꓳꓽ ꓖꓴ ꓝꓴꓲ ꓢꓶꓽ ꓜꓽ ꓛꓲ ꓟ ꓠꓬ ꓡ ꓞꓳ ꓢꓰꓽ ꓟ ꓢꓳ ꓜꓽ ꓖꓴ ꓜꓽ ꓟꓶ ꓔꓯ ꓛꓲ ꓟ ꓕꓱ ꓠꓬꓲ ꓫꓵꓽ ꓟ ꓠꓽ ꓛꓬꓻ ꓖꓴ ꓬꓲ ꓟꓲ ꓬꓲ ꓢꓶꓽ ꓜꓽ ꓛꓲ ꓟꓯꓻ ꓛꓲ ꓖꓼ ꓠꓽ ꓖꓼ ꓖꓶ ꓡ ꓥꓳ꓿ ꓖꓳ ꓡꓱ ꓖꓶ ꓟꓲ ꓠꓯ ꓓꓰ ꓟ ꓠꓯꓸꓼ ꓗꓪ ꓧꓪꓽ ꓖꓳ ꓓꓱ ꓗꓪ ꓟꓯꓻ ꓛꓲ ꓮꓽ ꓠꓱ ꓣꓱꓽ ꓧꓳ ꓐꓳ ꓥ ꓟꓲ ꓖꓳ ꓡꓱ ꓥꓳ꓿ ꓛꓬꓻ ꓖꓴ ꓠꓽ ꓬꓲ ꓗꓷꓳ꓿ ꓖꓳ ꓡꓱ ꓥ ꓟꓲ ꓬꓲ ꓟꓯꓻ ꓠ ꓔ ꓟ ꓠꓬ ꓙꓱ-ꓣꓴ-ꓢ-ꓡꓱ ꓗꓪ ꓒꓵꓽ ꓶ ꓙꓵꓽ ꓟ ꓢꓳ ꓠꓲ ꓔꓯꓹ ꓣꓳ ꓟꓽ ꓙꓳ ꓦ ꓖꓴ ꓗꓪ ꓮꓽ ꓐ ꓠꓲꓹ ꓫꓵ ꓟ ꓙꓵ ꓡꓳꓽ ꓔꓯꓹ ꓬꓲ ꓪ꓿ ꓖꓳ ꓡꓱ ꓥ ꓟꓲ ꓛꓬꓻ ꓖꓴ ꓬꓲ ꓕꓽ ꓠꓽ ꓬꓲ ꓖꓳ ꓡꓱ ꓔꓲ ꓢꓯꓸ ꓔꓬ ꓟꓶ ꓢꓲ ꓐꓷˍ ꓐꓰ ꓢꓳ ꓪ ꓓꓻ ꓥ꓿ ꓪꓴ-ꓢ ꓠꓯ ꓛꓬꓻ ꓖꓴ ꓙꓳ ꓢꓴ ꓓꓵꓽ ꓙ ꓒꓳꓹ ꓬꓲꓼ ꓡ ꓥ ꓟꓲ ꓪꓴ-ꓢ ꓘꓳ ꓣꓴˍ ꓡꓳ꓿ ꓖꓳ ꓡꓱ ꓥ ꓟꓲ ꓣꓳ ꓬꓰ ꓗꓷ ꓟ ꓛꓬꓻ ꓒꓵꓽ ꓮ ꓡꓲ ꓡꓱ ꓫꓵꓽ ꓮꓽ ꓙꓵ ꓟ ꓠꓽ ꓠꓲ ꓟꓯꓼ ꓠ ꓔ ꓟ ꓟꓲ ꓕꓲ ꓩꓴꓸ ꓙꓳˍ ꓥ꓿ ꓝꓴꓲ ꓠꓬ ꓕꓲ ꓫꓵꓽ ꓥꓳ ꓐꓯ ꓥ ꓟꓲ ꓠꓬꓲꓽ ꓫꓵꓽ ꓛꓲ ꓙꓳˍ ꓥ꓿ ꓬꓲ ꓢꓶꓽ ꓜꓽ ꓠ ꓔꓳꓸ ꓫꓵꓽ ꓝꓴꓲ꓾ ꓬꓲ ꓢꓶꓽ ꓜꓽ ꓟꓽ ꓛꓵꓽ ꓝꓴꓲ꓿ ꓠꓲꓹ ꓟ ꓠꓯꓸꓼ ꓗꓪ ꓓꓵꓽ ꓙꓽ ꓛꓬ ꓗꓷ ꓟ ꓮꓽ ꓙꓵ ꓠꓬ ꓟꓶꓼ ꓘꓶꓽ ꓠꓯꓼ ꓔꓱ ꓥꓪ ꓠꓴꓽ ꓛꓬ ꓡꓰꓳ꓾ ꓐꓹ ꓐ ꓪꓴ-ꓢ ꓥꓪ ꓠꓴꓽ ꓛꓬ ꓗꓷ ꓟ ꓖꓽ ꓖꓶ ꓡꓯ ꓮꓽ ꓙꓵ ꓖꓽ ꓖꓶ ꓗꓷꓳ꓿ ꓬꓲ ꓢꓶꓽ ꓙꓽ ꓟꓽ ꓛꓵ꓿ ꓠꓲꓹ ꓢꓶꓽ ꓠꓲꓹ ꓞꓰꓻ ꓗꓷ ꓟ ꓢꓴ ꓔꓯ ꓑꓱꓹ ꓡꓯꓽ ꓘꓳ ꓐꓯ ꓡꓯꓽ ꓘꓳ ꓗꓷ ꓟ ꓥ ꓟꓲ ꓛꓳꓽ ꓒꓯꓹ ꓥꓪ ꓠꓴ ꓔꓯ ꓑꓱꓹ ꓛꓬ ꓡꓰꓳ꓾ ꓟꓽ ꓜꓳꓽ ꓪ꓾ ꓠꓴ ꓥ ꓔꓯ ꓖꓽ ꓖꓶ ꓡꓯ ꓪꓴ-ꓢ ꓠꓲꓹ ꓢꓶꓽ ꓟꓽ ꓖꓶ ꓡ ꓖꓽ ꓖꓶ ꓫꓬꓻ ꓡꓰꓳ꓿ ꓖꓳ ꓡꓱ ꓥ ꓟꓲ ꓮꓽ ꓢꓳ ꓐꓯ ꓗꓷ ꓟ ꓠꓬꓲꓽ ꓫꓵꓽ ꓟ ꓠꓽ ꓠꓲ ꓡꓲꓹ ꓟꓽ ꓓ ꓟ ꓛꓬꓻ ꓖꓴ ꓕꓲ ꓫꓵꓽ ꓔꓲ ꓥ꓿ ꓥ ꓪ꓿ ꓛꓬꓻ ꓖꓴ ꓣꓴ ꓓꓳ ꓡ ꓠꓬ ꓘꓳ ꓣꓴ ꓠꓬꓲꓸ ꓟꓲ ꓪꓴ-ꓢ ꓥ ꓟꓲ ꓣꓳ ꓔꓯ ꓬꓲ ꓖꓳ ꓡꓱ ꓔꓲ ꓘꓳ ꓣꓴ ꓓꓴ ꓟ ꓥ ꓪ꓿ ꓐꓯ ꓓꓴ ꓟ ꓔꓯ ꓢꓲ ꓣꓳ ꓐꓱ ꓢꓳ ꓣꓴ ꓓꓴ ꓡꓲ ꓘꓶꓽ ꓔꓲ ꓗꓪ ꓥ꓿ ꓥꓪ ꓘꓶꓻ ꓕꓲ ꓘꓶꓽ ꓗꓪ ꓠꓬꓲꓽ ꓚ ꓟꓲꓽ 12 ꓕꓱ 12 ꓝꓲꓸ ꓗꓪ꓾ 12 ꓕꓱ 12 ꓝꓲꓸ ꓗꓪ ꓪ ꓔꓲ ꓠꓬ ꓚꓲꓸ ꓛꓬ ꓔꓯ ꓙꓽ ꓣꓳ ꓡꓰ ꓝꓸ ꓠꓬꓲ ꓬꓰ-ꓧꓳ-ꓧꓪ ꓦꓶꓻ ꓟ ꓠꓽ ꓗꓷ ꓢꓲ ꓬꓲ ꓔꓯ ꓟꓽ ꓐꓬ ꓡꓰ ꓝꓲꓳ꓿ ꓟꓽ ꓓ ꓪ ꓙꓽ ꓣꓳ ꓐꓯˍ ꓟ ꓠꓬ ꓥꓪ ꓛꓬꓻ ꓡꓰꓳ ꓟ ꓥꓪ ꓟꓽ ꓜꓳꓽ ꓡꓰꓳ ꓟ ꓐꓰ ꓕꓱ ꓡꓱ ꓠꓲꓹ ꓟ ꓡꓶꓸ ꓗꓴꓸ ꓟ ꓑꓶꓸ ꓓꓴ ꓪꓴ-ꓢ ꓦꓶꓻ ꓠꓲꓹ ꓠꓬ ꓮ ꓟꓴ ꓟꓴ ꓐꓬ ꓡ ꓠ ꓔ ꓓꓴ ꓟ ꓠꓬ ꓮꓸ ꓙꓬ ꓕꓲ ꓢꓰꓽ ꓪ ꓡꓰ ꓐꓰ ꓙꓬ ꓐꓯ ꓠꓲ ꓪꓴ-ꓢ ꓦꓶꓻ ꓠꓲꓹ ꓠꓬ ꓣꓱꓽ ꓧꓳꓽ ꓐꓴ ꓔꓯ ꓠꓽ ꓡꓰꓳ ꓙꓳ꓿ ꓠꓽ ꓗꓷ ꓢꓲ ꓟꓽ ꓐꓬ ꓡꓰ ꓝꓲ꓿ ꓖꓳ ꓡꓱ ꓠꓬꓲ ꓬꓴ-ꓔ ꓟꓵꓽ ꓗꓪ ꓟ ꓫꓵꓽ ꓪꓴꓻˍ ꓟꓲ ꓡꓯꓼ ꓫꓵ ꓙꓵꓻ ꓡ ꓡꓳ꓿ ꓣꓱꓽ ꓧꓳꓽ ꓐꓴ ꓠꓬ ꓙꓱ-ꓣꓴ-ꓢ-ꓡꓱ ꓗꓪ ꓚꓲꓸ ꓛꓬ ꓔꓯ ꓕꓶꓻ ꓡꓰ ꓝꓲ ꓢꓲ ꓡꓯꓼ ꓫꓵ ꓪ ꓔꓲ ꓣꓱꓽˍ ꓡꓳ꓿ ꓪꓴ-ꓢ ꓚꓱꓹ ꓗꓪ ꓥꓳꓽ ꓡꓰ ꓥ ꓟꓲ ꓓꓵꓽ ꓙ ꓡꓰꓼ ꓡ ꓢꓲ ꓠꓲ ꓠꓲꓹ ꓟ ꓡꓶꓸ ꓡ ꓕꓯ ꓡꓯꓼ ꓫꓵ ꓣꓱꓽ ꓝꓸ ꓡ꓾ ꓗꓴꓷꓼ ꓥ ꓟꓲ ꓗꓴꓷꓼ ꓫꓵꓽ ꓪꓴꓻ ꓥ ꓟꓲ ꓡꓯꓼ ꓫꓵ ꓙꓵꓻ ꓡ꓾ ꓑ ꓫꓬꓼ ꓑ ꓟꓲ ꓐꓴ ꓥ ꓟꓲ ꓡꓯꓼ ꓫꓵ ꓬꓲ ꓔꓯ ꓞꓳ ꓒꓵꓽ ꓡ ꓢꓲ ꓙꓱ-ꓣꓴ-ꓢ-ꓡꓱ ꓗꓪ ꓪ ꓔꓲ ꓣꓱꓽ ꓪ ꓡꓳ ꓐꓰ ꓕꓯ ꓗꓪ ꓣꓱꓽ ꓧꓳꓽ ꓐꓴ ꓬꓲ ꓙ ꓖꓴ ꓗꓪ ꓡꓳꓸ ꓠꓬ ꓕꓯ ꓕꓱ ꓡꓱ ꓡꓳꓸ ꓟꓳ ꓓꓻ ꓡꓳ꓿ ꓥ ꓪ꓿ ꓠꓲꓹ ꓡꓶꓸ ꓢꓲꓽ ꓡꓶꓸ ꓢꓴ ꓔꓯ ꓪꓴ-ꓢ ꓖꓼ ꓖꓶ ꓢꓲ ꓡꓯꓼ ꓫꓵ ꓪꓴꓸ ꓡꓰ ꓔꓲ ꓝꓸ ꓝꓸ ꓓꓴ ꓟ ꓬꓲ ꓟꓸ ꓟꓲꓽ ꓟ ꓕꓱ ꓡꓱ ꓙꓳˍ ꓐꓷ꓿ ꓕꓲ ꓧꓪꓹ ꓕꓲ ꓧꓪꓹ ꓓꓵꓽ ꓙꓽ ꓕꓽ ꓟꓸ ꓟꓽ ꓠ ꓢꓴ ꓬꓰ-ꓢꓴ ꓡꓰ ꓔꓯ ꓥꓳ ꓟꓸ ꓔ ꓟ ꓡꓴꓽ ꓘꓹ 15 ꓕꓱ 24 ꓝꓲꓸ ꓗꓪ ꓜꓽ ꓣꓳ ꓒꓲꓼ ꓬꓰˍ ꓟ ꓟꓸ ꓟꓲ ꓗꓪ ꓣꓳ ꓠꓲꓹ ꓢꓪꓸ ꓠꓬꓲ ꓥꓳ ꓐꓯ ꓠꓽ ꓠꓲ ꓜꓽ ꓣꓳ ꓕꓲ ꓟ ꓫꓵꓻ ꓟꓸ ꓟꓽ ꓠ ꓪ ꓫꓵꓽ ꓕꓲ ꓟ ꓔꓲ ꓗ ꓣꓳ ꓫꓵꓽ ꓖꓯ ꓡꓽ ꓡ ꓕ ꓚꓳ ꓪꓴꓸ ꓙꓲꓽ ꓪ ꓥꓳ ꓕꓲ ꓐꓶꓽ ꓛꓲ ꓖꓶ ꓠ ꓔꓳꓸ ꓫꓵꓽ ꓥꓳ ꓡꓯ꓿ ꓠꓴ ꓕꓲ ꓠꓬ ꓟꓽ ꓒꓵꓽ ꓫꓵꓽ ꓐꓯ ꓢꓲ ꓠꓲ ꓮ ꓔꓯ ꓣꓳ ꓞꓰꓻ ꓠ ꓔꓳꓸ ꓫꓵꓽ ꓪꓴꓸ ꓗꓪ ꓣꓴ ꓞꓰꓻˍ ꓟ ꓟꓽ ꓐꓯˍ ꓟ ꓡꓯꓼ ꓠꓬꓲ ꓘꓶꓹ ꓓꓱꓼ ꓖꓶˍ ꓥꓳ꓾ ꓐꓴ ꓞꓶꓽ ꓐ ꓢ ꓖꓶ ꓖꓪꓽˍ ꓥꓳ꓾ ꓛꓲ ꓠꓲ ꓠꓲ ꓖꓶˍ ꓥꓳ ꓐꓯ ꓪꓽ꓿ ꓧꓶꓸ ꓕꓯ ꓟ ꓐꓰ ꓕꓲ ꓡꓰ ꓒ ꓐꓲ ꓒ ꓜꓲ ꓪꓴ-ꓢ ꓟꓲꓽ ꓙꓬ ꓗꓪ ꓓꓵꓽ ꓙ ꓒꓳꓹ ꓬꓲꓼ ꓡ ꓕꓽ ꓬꓲ ꓖꓳ ꓡꓱ ꓔꓲ ꓘꓳ ꓣꓴ ꓓꓻ ꓫꓬꓹ ꓐꓷ ꓐꓰ ꓢꓷ ꓪꓽ ꓓꓻˍ ꓡꓳ꓿ ꓣꓱꓽ ꓧꓳ ꓐꓳ ꓔꓯ ꓥ ꓟꓲ ꓬꓲ ꓓꓵꓽ ꓙ ꓒꓳꓹ ꓬꓲꓼ ꓡ ꓟ ꓑꓶꓸ ꓓꓴ ꓕꓲ ꓠꓬꓲꓽ ꓕꓶꓹ ꓠꓽ ꓓꓶꓽ ꓠ ꓗꓷ ꓡꓰ ꓥ ꓟꓲ ꓥꓪꓽ ꓕꓶꓻ ꓛꓲ ꓓꓶꓽ ꓠ ꓟ ꓢꓪꓸ ꓔ ꓓꓴ ꓟ ꓠꓬꓲꓽ ꓕꓶꓹ ꓤ ꓓꓶꓽ ꓢꓲ ꓠꓽ ꓩꓴ ꓕꓽ ꓒꓵꓽ ꓶꓻ ꓟ ꓓꓰꓽ ꓔꓯꓹ ꓖꓴ ꓮꓽ ꓙꓵ ꓗꓯꓸ ꓢ ꓠꓬꓹ ꓢꓲ ꓬꓴ-ꓓ ꓪ ꓔꓲꓸ ꓔꓲꓸ ꓣꓱꓽ ꓪ ꓢꓲꓽ ꓓꓴ ꓟ ꓥ ꓐꓷ꓿ ꓠꓬꓲꓸ ꓟꓲ ꓣꓳꓽ ꓥ ꓟꓲ ꓖꓳ ꓡꓱ ꓥꓳ꓿ ꓕꓲ ꓧꓪꓹ ꓕꓲ ꓧꓪꓹ ꓟꓲ ꓠꓯ ꓠꓵ ꓟ ꓠꓯꓸꓼ ꓗꓪ ꓪꓴ-ꓢ ꓠꓲꓹ ꓡꓶꓽ ꓟꓽ ꓥ ꓟ ꓗꓪ ꓫꓱꓽ ꓥꓳꓽ ꓫꓱꓽ ꓞꓳꓹ ꓓꓴ ꓚꓬꓹ ꓟꓶ ꓡ ꓕꓯ ꓠꓲꓹ ꓞ ꓠꓲꓹ ꓟ ꓡꓶꓸ ꓠꓲꓹ ꓞ ꓧꓪꓸ ꓛꓲ ꓛꓲ ꓝꓲꓸ ꓖꓶ ꓛꓬ ꓖꓴ ꓬꓲ ꓓꓵꓽ ꓙ ꓒꓳꓹ ꓬꓲꓼ ꓡ ꓠꓴ ꓔꓯ ꓥꓪꓽ ꓕꓶꓻ ꓛꓲ ꓓꓶꓽ ꓠꓹ ꓟ ꓪꓴ-ꓢ ꓢꓪꓸ ꓔ ꓥ ꓟꓲ ꓟꓽ ꓓꓶꓽ ꓡ꓿ ꓪꓴ-ꓢ ꓠꓽ ꓫꓱꓸ ꓤ ꓠꓲꓹ ꓐꓲ ꓞꓹ ꓢꓴ꓾ ꓖꓼ ꓖꓶ ꓠꓲꓹ ꓐꓲ ꓞꓹ ꓢꓴ ꓪꓴ-ꓢ ꓥ ꓟ ꓑꓶꓸ ꓓꓴ ꓥꓪ ꓤ ꓠꓴ ꓚꓬ ꓚꓬ ꓔꓲ ꓠꓲꓹ ꓟ ꓡꓶꓸ ꓔ ꓥꓳ ꓐꓯ ꓠꓬ ꓥ ꓡꓯꓼ ꓐꓯ ꓓꓴ ꓟ ꓪꓴ-ꓢ ꓡꓰ ꓣꓱꓽ ꓧꓳ ꓐꓳ ꓔꓯ ꓐꓯ ꓖꓶˍ ꓟ ꓡꓰ ꓐꓰ ꓕꓱ ꓡꓱ ꓐꓯ ꓡ ꓥꓳ꓿ ꓥ ꓖꓳ ꓟ ꓡꓰ ꓟꓽ ꓞꓲ ꓟꓽ ꓔꓲꓸ ꓪ ꓡ ꓠꓹ ꓟ ꓠꓬ ꓮꓽ ꓘꓶꓸ ꓣꓳ ꓚꓲ ꓥ꓿ ꓟꓽ ꓓꓶꓽ ꓪ ꓡ ꓠꓹ ꓟ ꓠꓬ ꓣꓳ ꓤ ꓠꓱ ꓕꓲ ꓣꓳ ꓔꓯ ꓮꓽ ꓐꓽ ꓟ ꓠꓲ ꓓꓶꓽˍ ꓕꓯ ꓤ ꓠꓱˍ ꓐꓰ ꓮꓽ ꓐꓽ ꓠꓬꓲꓽ ꓗꓳ ꓚꓸ ꓗꓪ ꓗꓹ ꓛꓲ ꓓꓴ ꓟꓽ ꓙꓳ꓿ ꓓꓶꓽ ꓪ ꓡꓰ ꓢꓴ ꓡꓰ ꓠꓬ ꓐꓲ ꓡꓱꓸꓼ ꓡꓱꓸ ꓗꓹ ꓟꓽ ꓛꓵ꓿ ꓓꓶꓽ ꓦ ꓢꓴ ꓟ ꓮꓽ ꓐꓽ ꓟ ꓡꓰ ꓠꓲ ꓣꓳ ꓤ ꓠꓱ ꓔꓯ ꓬꓲ ꓧꓶꓽ ꓓꓶꓽ ꓩꓴ ꓕꓽ ꓮꓽ ꓐꓽ ꓟ ꓡꓰ ꓠꓲꓹ ꓟ ꓗꓹ ꓛꓲ ꓓꓴ ꓟꓽ ꓙꓳ꓿ ꓠꓬꓲꓽ ꓛꓱꓽ ꓡꓱꓸꓼ ꓗꓪ ꓟꓽ ꓗꓹ ꓛꓲ ꓡ꓿ ꓤ ꓠꓱ ꓡꓰ ꓗꓹ ꓟꓽ ꓛꓵ꓾ ꓮꓽ ꓐꓽ ꓟ ꓡꓰ ꓗꓹ ꓟꓽ ꓛꓵ꓿ ꓪꓽ ꓡꓯꓽ ꓘꓳ ꓠꓹ ꓟ ꓗꓹ ꓔꓯ ꓫꓸ ꓕꓱ ꓡꓱ ꓔꓳ꓿ ꓠꓬꓲꓸ ꓟꓲ ꓪꓴ-ꓢ ꓥ ꓟꓲ ꓕꓱ ꓡꓱ ꓥꓳ꓿ ꓪꓴ-ꓢ ꓟꓲꓽ ꓙꓬ ꓗꓪ ꓓꓶꓽ ꓪ ꓡꓰ ꓢꓴ ꓓꓶꓽ ꓪ ꓡ ꓔꓲ ꓓꓶꓽ ꓪ ꓡ ꓓꓰꓽ ꓬꓰ ꓟ ꓠꓴ ꓐꓯ ꓠꓬ ꓮ ꓡꓲ ꓔꓲ ꓔ ꓟꓲ ꓮ ꓠꓬ ꓔꓲ ꓟꓸ ꓩꓴ ꓫꓵꓽ ꓮ ꓠꓬ ꓔꓲ ꓐꓯ ꓩꓴ ꓫꓵꓽ ꓐꓯ ꓓꓴ ꓟ ꓪꓴ-ꓢ ꓖꓶ ꓣꓳ ꓔꓯ ꓮꓽ ꓘꓶꓸ ꓟꓽ ꓘꓹ ꓛꓲ ꓡ꓿ ꓕꓲ ꓕꓶꓻ ꓡꓰ ꓓꓶꓽ ꓟꓽ ꓛꓵ꓾ ꓝꓲ ꓡꓰ ꓝꓲ ꓟꓽ ꓛꓵ꓾ ꓞꓳ ꓤ ꓕꓲ ꓣꓳ ꓣꓳ ꓠꓬ ꓮꓽ ꓘꓶꓸ ꓢꓷꓸ ꓔ ꓪꓳ ꓫꓬꓼ ꓘꓶꓸ ꓕꓲ ꓣꓳ ꓣꓳ ꓤ ꓠꓱ ꓙꓳ꓿ ꓣꓳ ꓮꓸ ꓫꓵ ꓡꓰ ꓟꓽ ꓓꓵꓽ ꓙ ꓠꓬꓹ ꓕꓯ ꓬꓲ ꓠꓲ ꓮꓸ ꓫꓵ ꓬꓲ ꓠ ꓔ ꓟ ꓙꓰ ꓘꓰ ꓗ ꓡ ꓘꓰ ꓗ ꓡ ꓕꓱ ꓡꓱ ꓬꓰ ꓩ ꓕꓽ ꓮ ꓡꓲ ꓔ꓿ ꓮꓽ ꓐꓽ ꓟ ꓡꓰ ꓠꓲꓹ ꓟ ꓢ ꓖꓪ ꓬꓰ ꓢꓴ ꓟ ꓡꓰ ꓠꓲ ꓮꓽ ꓘꓶꓸ ꓗꓹ ꓛꓲ ꓡꓯꓼ ꓡꓳ ꓡꓳ ꓕꓱ ꓡꓱ ꓬꓰ ꓩ ꓡ ꓕꓽ ꓐꓯ ꓟꓽ ꓛꓵ ꓝꓲ ꓟꓽ ꓛꓵ ꓛꓵ ꓬꓰ ꓢꓴ ꓟ ꓔꓯ ꓠꓽ ꓮꓽ ꓐꓽ ꓟ ꓡꓰ ꓮꓽ ꓘꓶꓸ ꓠꓲꓹ ꓠꓵ ꓪꓴꓸ ꓟ ꓕꓲ ꓕꓲ ꓪꓴꓸ ꓡꓰ ꓙꓳ ꓓꓴ ꓟ ꓥꓳ꓿ ꓠꓬꓲꓸ ꓟꓲ ꓪꓴ-ꓢ ꓤ ꓠꓱ ꓐꓴ ꓥ ꓟꓲ ꓪꓴꓸ ꓡꓰ ꓬꓲꓼ ꓠꓽ ꓔ ꓥ ꓙꓳ ꓕꓱ ꓗꓪ ꓙꓰ ꓖꓳ ꓗꓪ ꓙꓰ ꓐꓯ ꓟꓽ ꓛꓵ꓿ ꓪꓴ-ꓢ ꓬꓲ ꓠꓲꓹ ꓡꓶꓽ ꓣꓳ ꓢꓷꓸˍ ꓟ ꓐꓰ ꓕꓲ ꓡꓰ ꓡꓯꓼ ꓡꓳ ꓛꓲ ꓡꓳ ꓡꓳˍ ꓡꓰ ꓬꓲ ꓔꓯ ꓣꓱꓽ ꓙ꓿ ꓬꓲ ꓠꓲꓹ ꓡꓶꓽ ꓠꓯꓸꓼ ꓗꓪ ꓢꓯꓸ ꓔꓬ ꓬꓲ ꓐꓯ ꓘꓶꓽ ꓐꓯˍ ꓟ ꓡꓳ ꓚ ꓚ ꓫꓸ ꓕꓱ ꓚꓱꓹ ꓓꓵꓽ ꓙ ꓚꓱꓹ ꓮꓽ ꓙꓵ ꓗꓪ ꓥ ꓟꓲ ꓞꓳ ꓤ ꓟꓲꓽ ꓙꓬ ꓪꓴ-ꓢ ꓟꓲꓽ ꓙꓬ ꓗꓪ ꓬꓲ ꓖꓳ ꓡꓱ ꓕꓲ ꓕꓲˍ ꓡꓰ ꓬꓰˍ ꓥꓳ ꓐꓯ ꓠꓬ ꓕꓲ ꓠꓬꓲꓽ ꓧꓪꓸ ꓓꓶꓽ ꓪ ꓢꓴˍ ꓐꓰ ꓕꓲ ꓕꓶꓻ ꓡꓰ ꓟꓽ ꓓꓶꓽ ꓪ ꓢꓴ ꓡꓯꓼ ꓫꓴ ꓥ ꓟꓲ ꓟꓽ ꓫꓱꓸ ꓡꓯꓽ ꓘꓪ꓿ ꓬꓲ ꓖꓳ ꓡꓱ ꓗ ꓡ ꓥ꓿ ꓖꓳ ꓡꓱ ꓠꓬꓲ ꓛꓬꓻ ꓖꓴ ꓬꓲꓸ ꓢꓲ ꓠꓲ ꓡꓲꓼ ꓡ ꓥꓳꓽ ꓡꓰ ꓗꓹ ꓠꓯꓸ ꓛꓬꓻ ꓖꓴ ꓬꓲꓸ ꓢꓲ ꓬꓲꓼ ꓡ ꓕꓯ ꓮ ꓔꓯꓸ ꓤ ꓔꓲ ꓠꓲꓹ ꓟ ꓠꓯꓸꓼ ꓗꓪ ꓠꓯ ꓞꓹ ꓓꓴ ꓠꓻ ꓓꓴ ꓔꓲ ꓙꓳˍ ꓟ ꓡꓰ ꓐꓰ ꓗꓹ ꓡꓳ꓿ ꓕꓲ ꓣꓷꓠꓸ ꓡꓰ ꓟꓽ ꓣꓷꓠꓸ ꓠꓬꓲ ꓡꓲꓽ ꓡ ꓓꓴ ꓡꓰ ꓟꓽ ꓙꓳ꓿ ꓮꓽ ꓙꓵ ꓐꓲ ꓜꓲꓼ ꓜꓲꓼ ꓗꓹ ꓛꓲ ꓛꓲ ꓪꓴ-ꓢ ꓠꓯꓸꓼ ꓗꓪ ꓡꓯꓼ ꓡꓳ ꓛꓲ ꓡꓳ ꓡꓳ ꓐꓯ ꓟꓽ ꓛꓲ ꓮ ꓟ ꓔꓯ ꓠꓬ ꓪ ꓜꓲ ꓕꓲ ꓩꓴ ꓔꓲ ꓠꓲ ꓪꓴ-ꓢ ꓟꓲꓽ ꓙꓬ ꓗꓪ ꓒꓵꓽˍ ꓟ ꓡꓯꓼ ꓫꓴ ꓙꓳˍ ꓢꓰꓽ ꓥꓳ꓿ ꓖꓳ ꓡꓱ ꓥ ꓟ ꓑꓶꓸ ꓓꓴ ꓣꓱꓽ ꓧꓳ ꓐꓳ ꓟꓸ ꓟꓲ ꓗꓪ ꓐꓰ ꓡꓳꓸ ꓠꓬ ꓕꓯ ꓬꓲ ꓢꓲ ꓟꓽ ꓜꓳꓽ ꓡꓰ ꓕꓯ ꓬꓲ ꓕꓲ ꓜꓶ ꓡꓱꓸꓼ ꓬꓴ-ꓔ ꓐꓰ ꓐꓲ-ꓠꓬ-ꓟꓲ ꓪꓴꓽ ꓔꓯˍ ꓓꓰꓽ ꓙꓵꓽ ꓠ ꓗꓷ ꓡꓰ ꓪ ꓐꓯ ꓠꓴ ꓟ ꓕꓲ ꓘꓶꓽ ꓗꓪ ꓚꓵꓸ ꓔ꓿ ꓣꓳ ꓥ ꓟꓲ ꓢꓲ ꓣꓳ ꓟꓽ ꓜꓳꓽ ꓡꓰ ꓠꓬ ꓟꓴꓽ ꓗꓪ ꓢꓲˍ ꓡ ꓛꓬꓼ ꓟꓵˍ ꓢꓲˍ ꓡ ꓕꓲ ꓠꓬꓲꓽ ꓚꓱꓽ ꓟ ꓣꓳ ꓚꓵˍ ꓥ ꓐꓯ ꓓꓴ ꓟ ꓪꓴ-ꓢ ꓘꓶꓽ ꓔꓯ ꓠꓽ ꓠ ꓠꓹ ꓡꓳ꓿ ꓣꓳ ꓥ ꓟꓲ ꓠ ꓠꓹ ꓒꓵꓽ ꓛꓳ ꓢꓴ ꓬꓰ ꓡꓯ꓿ ꓝꓮꓲ ꓠꓬ ꓪꓽ ꓠꓬꓲ ꓡ ꓞꓳ ꓐꓳ ꓑꓳ ꓡ ꓜꓽ ꓢ ꓔꓬ ꓢ ꓡ ꓕꓽ ꓪꓴ-ꓢ ꓚꓱꓹ ꓗꓪ ꓧꓹ ꓙꓳ꓿ ꓖꓳ ꓡꓱ ꓥ ꓟꓲ ꓪꓴ-ꓢ ꓡꓰ ꓓꓶꓽ ꓠꓹ ꓟ ꓟꓸ ꓙꓽ ꓡ ꓕꓽ ꓮꓽ ꓐꓽ ꓙꓳˍ ꓠꓬ ꓢꓲ ꓗꓸ ꓙꓳ ꓐꓯˍ ꓟ ꓡꓰ ꓐꓰ ꓟꓸ ꓙꓽ ꓡ ꓕꓽ ꓠꓲꓹ ꓟ ꓡꓶꓸˍ꓿ ꓠꓲꓹ ꓟ ꓡꓶꓸˍ ꓟ ꓑꓶꓸ ꓓꓴ ꓬꓲ ꓜꓶꓻ ꓮꓽ ꓙꓵ ꓗꓪ ꓛꓬꓻ ꓖꓴ ꓣꓲ ꓡ ꓝꓮꓲ ꓟꓲꓽ ꓐꓬꓱꓼ ꓘꓶꓽ ꓗꓪ ꓝꓸ ꓪ ꓡꓰ ꓣꓳ ꓥ ꓟꓲ ꓕꓱ ꓡꓱ ꓓꓵꓽ ꓙ ꓡꓲꓼ ꓡ ꓗꓴꓸ ꓢꓴ ꓪꓴꓸ ꓙꓰ ꓬꓲꓼ ꓡ ꓗꓴꓸ ꓢꓴ ꓕꓱ ꓡꓱ ꓬꓰ ꓡꓯ ꓐꓯ ꓢꓲ ꓠꓲ ꓠꓬꓲꓸ ꓟꓲ ꓢꓳ-ꓡꓳ-ꓟꓳ ꓬꓲ ꓤ ꓣꓱꓽ ꓧꓳ ꓐꓳ ꓗꓪ ꓐꓰ ꓢꓳ ꓣꓳ ꓟꓶˍ ꓟ ꓡꓰ ꓐꓰ ꓣꓳ ꓥ ꓟꓲ ꓬꓲˍ ꓡꓰ ꓐꓰ ꓞꓳ ꓤ ꓔꓲ ꓥꓳ꓿ ꓕꓲ ꓧꓪꓹ ꓧꓪ ꓠꓬ ꓜꓳꓽˍ ꓥꓳ꓿ ꓕꓲ ꓧꓪꓹ ꓧꓪ ꓠꓬ ꓟꓽ ꓠ ꓠꓹ ꓪ ꓫꓬꓼ ꓟꓲ ꓗꓷ ꓡ ꓗꓴꓸ ꓕꓱ ꓡꓱ ꓫꓬꓼ ꓙꓲ ꓗꓪ ꓥ ꓟꓲ ꓓꓵꓽ ꓙ ꓒꓳꓹ ꓬꓲꓼ ꓡ ꓕꓯ ꓪꓴ-ꓢ ꓠꓬ ꓠꓴ ꓔꓯ ꓘꓳ ꓣꓴˍ ꓡꓳ꓿ ꓖꓳ ꓡꓱ ꓥ ꓟꓲ ꓫꓵꓻ ꓘꓶꓽ ꓡꓰ ꓗꓸ ꓠꓯꓸ ꓧꓪꓽ ꓖꓳ ꓓꓱ ꓡꓳꓹ ꓗꓸ ꓠꓯꓸ ꓠꓽ ꓠꓲ ꓘꓳ ꓣꓴ ꓙꓲꓽ ꓟ ꓟꓽ ꓙꓳ ꓡꓰ ꓪ꓿ ꓧꓪꓽ ꓖꓳ ꓓꓱ ꓢꓯꓸ ꓔꓬ ꓕꓯˍ ꓡꓰ ꓥ ꓪ ꓐꓯˍ ꓟ ꓔꓯ ꓕ ꓟꓲ ꓡꓲ ꓝꓲ ꓐꓯ ꓢꓲ ꓠꓲ ꓟꓸ ꓟꓲ ꓗꓪ ꓐꓰ ꓣꓱꓽ ꓧꓳ ꓐꓳ ꓟꓸ ꓟꓲ ꓗꓪ ꓐꓰ ꓢꓯꓼ ꓖꓶˍ ꓟ ꓕꓱ ꓗꓪ ꓛꓲ ꓥ ꓪ꓿ ꓟꓽ ꓟꓲ ꓡꓰ ꓠꓹ ꓟ ꓐꓱ ꓕꓱ ꓗꓪ ꓚꓳ ꓪꓽ ꓕꓲ ꓘꓶꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓐꓹ ꓐ ꓪꓴ-ꓢ ꓳ꓾ ꓮꓽ ꓠꓱ ꓢꓳ-ꓡꓳ-ꓟꓳ ꓬꓲ ꓤ ꓣꓱꓽ ꓧꓳ ꓐꓴ ꓕꓱ ꓟ ꓬꓲ ꓜꓶꓻ ꓙ ꓖꓴ ꓠꓯꓸꓼ ꓗꓪ ꓮ ꓡꓲ ꓡꓰ ꓔꓳꓹ ꓜꓳꓽ ꓗꓷ ꓟ ꓟꓸ ꓟꓲ ꓥꓪ ꓠꓴꓽ ꓑ ꓙꓽ ꓟꓶ ꓡꓰꓳ꓿ ꓥꓪ ꓠꓴꓽ ꓜꓶꓻ ꓙ ꓖꓴ ꓗꓪ ꓥ ꓟꓲ ꓖꓳ ꓡꓱ ꓔꓳꓹ ꓜꓳꓽ ꓡ ꓕꓯ ꓮ ꓡꓲ ꓠꓲꓹ ꓟ ꓡꓶꓸ ꓠ ꓔ ꓟ ꓪꓴ-ꓢ ꓠꓴ ꓠꓬ ꓫꓱꓸ ꓤ ꓠꓲꓹ ꓮ ꓡꓲ ꓙꓳˍ ꓟ ꓟꓸ ꓟꓲ ꓟꓲ ꓥꓪ ꓠꓴꓽ ꓢꓳ ꓟꓶ ꓡꓰ ꓪ꓿ ꓐꓹ ꓐꓳ ꓧꓪꓽ ꓖꓳ ꓓꓱ ꓢꓯꓸ ꓔꓬ ꓔ ꓑꓳꓸ ꓠꓴ ꓠꓲꓹ ꓒꓴˍ ꓟ ꓚꓱꓹ ꓗꓪ ꓐꓯ ꓟꓽ ꓛꓵ ꓛꓲ ꓕꓲˍ ꓟ ꓮꓸ ꓐꓲ ꓮꓸ ꓟꓲ ꓬꓰ ꓐ ꓡ ꓠꓹ ꓟ ꓠꓴ ꓡꓰ ꓥꓪ ꓠꓴꓽ ꓔꓯ ꓢꓯꓼ ꓪꓽ ꓧꓳꓽ ꓖꓶ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿